ꓮꓽ ꓙꓵ ꓢꓲ ꓡꓰ ꓧꓪ ꓧꓪ꓿ ꓟꓸ ꓟꓲ ꓗꓷ ꓕꓲ ꓙꓵꓹ ꓘꓴ ꓣꓴ ꓟ ꓑꓶꓸ ꓓꓴ ꓪꓴ-ꓢ ꓔꓯ ꓫꓸ ꓟꓳ ꓥ꓿ ꓪꓴ-ꓢ ꓐꓯ ꓘꓶ ꓙ ꓜꓲꓼ ꓠꓹ ꓟ ꓐꓱ ꓶ ꓪ ꓔꓲ ꓠꓬꓲ ꓘꓶ ꓘꓴ ꓢ ꓠꓲ ꓥ꓿ ꓐꓹ ꓐ ꓪꓴ-ꓢ ꓠꓴ ꓔꓯ ꓫꓸ ꓟꓳ꓾ ꓠꓴ ꓐꓯ ꓘꓶ ꓘꓴ ꓣꓴ ꓟꓶ ꓠꓹ ꓟ ꓐꓱ ꓶ ꓠꓴ ꓡꓰ ꓥꓪ ꓔꓯ ꓬꓲꓻ ꓙ ꓡꓯ꓾ ꓠꓴ ꓡꓰ ꓥꓪ ꓔꓯ ꓣꓱꓽ ꓢꓲ ꓠꓬꓲ ꓪꓴ-ꓢ ꓟꓸ ꓟꓲ ꓠꓽ ꓠꓽ ꓢꓴ ꓐꓱ ꓶ ꓙꓲ ꓖꓴ ꓙꓳˍ ꓟ ꓐꓯ ꓘꓶ ꓐꓯ ꓓꓳ ꓡ ꓝꓲ꓿ ꓙꓲ-ꓢꓴ ꓒ ꓬꓰ-ꓢꓴ ꓟꓲ ꓗꓪ ꓐꓰ ꓓꓰꓽˍ ꓥꓳ ꓕꓱ ꓡꓱ ꓒꓬꓱꓼ ꓡ ꓝꓲ꓿ ꓥ ꓡꓳ꓿ ꓟꓲ ꓟꓲ ꓟꓶ ꓘꓶꓽ ꓗꓪ ꓪꓴ-ꓢ ꓐꓯ ꓘꓶ ꓗꓪ ꓐꓰ ꓢꓯꓼ ꓖꓶ ꓡꓯ ꓘꓳ ꓠꓲꓹ ꓫꓵˍ ꓟ ꓠꓬ ꓦ ꓡꓱ ꓢꓴ ꓜꓶꓻ ꓦꓬꓼ ꓠꓬꓲ ꓠꓯꓸꓼ ꓗꓪ ꓮ ꓡꓲ ꓫꓵꓽ ꓣꓱꓽ ꓬꓯꓼ ꓐꓷˍ ꓐꓯ ꓕꓽ ꓠꓬ ꓤ ꓠꓱ ꓤ ꓶꓻ ꓙꓳˍ ꓟ ꓑꓶꓸ ꓓꓴ ꓥ꓾ ꓤ ꓠꓱ ꓙꓳˍ ꓟ ꓔꓱ ꓗꓪ ꓤ ꓠꓱ ꓠ ꓠꓹ ꓢꓴ ꓟꓸ ꓟꓲ ꓠ ꓠꓹ ꓢꓴ ꓗꓪ ꓤ ꓠꓱ ꓙꓳˍ ꓟ ꓑꓶꓸ ꓓꓴ ꓚꓵ ꓟꓶ ꓠ ꓠꓹ like, share ꓕꓯ ꓕꓲ ꓢ ꓘꓶꓽ ꓗꓪ ꓐꓰ ꓙ ꓡꓯꓽ ꓘꓳ ꓠꓲꓹ ꓫꓵˍ ꓥ꓿ ꓮ ꓐꓯ ꓬꓲ ꓐꓯ ꓘꓶꓽ ꓟ ꓠꓽ ꓠꓲ ꓟꓳꓻ ꓠꓬꓲˍ ꓥꓳ ꓡꓰ ꓣꓳ ꓟꓳꓻ ꓖꓶ ꓟꓳꓻ ꓠꓬꓲˍ ꓡꓰ ꓕꓲ ꓟ like Facebook ꓗꓪ ꓖꓶ ꓮꓽ ꓘꓶꓸ ꓟꓳꓻ ꓪ꓾ ꓮ ꓗꓪ ꓛꓲ ꓛꓲ ꓟꓳꓻ ꓪ ꓕꓲ ꓟ ꓮ ꓢꓲ ꓡ ꓞꓳ ꓠꓬ ꓙꓲˍ ꓟ ꓔꓯ ꓠꓽ ꓠꓲ ꓫꓬꓻ ꓬꓰˍ ꓟ ꓙꓲ ꓟꓽ ꓙꓲ ꓡꓰ ꓠꓲꓹ ꓫꓵˍ ꓟ ꓔꓯ ꓫꓬꓻ ꓬꓰˍ ꓟ ꓙꓳˍ꓿ ꓖꓳ ꓡꓱ ꓢꓲ ꓠꓬꓲ ꓢꓴ ꓠꓴ ꓟꓽ ꓠꓴ ꓡꓰ ꓕꓯ ꓬꓰ ꓖꓶˍ ꓟ ꓖꓶ ꓙꓳ ꓚꓰꓼ ꓐꓷ꓿ ꓖꓳ ꓠꓬꓲ like, share, tag ꓐꓯˍ ꓟ ꓗꓪ ꓐꓰ ꓙ ꓡꓯꓽ ꓘꓳ ꓠꓲꓹ ꓫꓵˍ ꓥ꓿ ꓣꓳ ꓜꓶꓻ ꓦꓬꓼ ꓠꓬꓲ ꓗꓪ like ꓒꓬꓱꓼ ꓡ ꓠꓹ ꓟ ꓕꓲ ꓢ-ꓟꓴ-ꓬꓲ ꓕꓳ ꓶ ꓗꓪ ꓠꓬ ꓮ ꓡꓲ ꓐꓯˍ ꓥ ꓐꓯ ꓕꓽ ꓠꓬ ꓢ-ꓟꓴ-ꓬꓲ ꓠꓬ ꓪꓴ-ꓢ ꓐꓰ ꓡ ꓞꓳ ꓗꓳ ꓡꓳ ꓠꓯꓸꓼ ꓗꓪ ꓔꓱꓹ ꓜꓳꓽˍ ꓟ ꓘꓴꓽ ꓠꓯꓸꓼ ꓗꓪ ꓪꓴꓽ ꓡ ꓟ ꓤ ꓠꓱ ꓕꓲ ꓣꓳ ꓥ ꓕꓲ ꓐꓯˍ꓿ ꓖꓳ ꓡꓱ ꓢꓲ ꓠꓬꓲ ꓬꓲ ꓠꓬ ꓪꓽ ꓠꓬꓲ ꓢꓴ ꓚ ꓟꓲꓽ ꓗꓪ ꓮꓽ ꓘꓶꓸ ꓔꓯ ꓢꓳ ꓓꓴ ꓙꓳˍ ꓟ ꓤ ꓠꓱ ꓕꓲ ꓪꓽ ꓒꓬꓱꓼ ꓡ ꓗꓷꓳ ꓕꓲ ꓡꓰ ꓐꓯˍ ꓥ꓿ ꓪ ꓕꓽ ꓪꓴ-ꓢ ꓠꓲ ꓬꓲ ꓔꓯ like ꓬꓰˍ ꓟ ꓡꓰ ꓐꓰ ꓞꓳ ꓤ ꓕꓲ ꓒꓳꓹ ꓗꓪ ꓚꓳꓸ ꓥ ꓟꓲ ꓬꓲ ꓔꓯ like ꓬꓰ ꓪ ꓟ ꓙꓳˍ ꓐꓷ꓿ ꓖꓳ ꓕꓽ ꓠꓬ ꓣꓳ ꓜꓶꓻ ꓦꓬꓼ ꓠꓬꓲ ꓗꓪ ꓟꓲ ꓠꓯ ꓕꓱ ꓟ ꓗꓪ ꓞꓳ ꓤ ꓠꓲ ꓣꓳ ꓔꓯ like ꓬꓰ ꓡ ꓠꓹ ꓟ ꓐꓱ ꓣꓳ ꓬꓲꓻ ꓧꓪꓸ ꓘꓴ ꓟꓽ ꓓ꓿ ꓖꓳ ꓡꓱ ꓥ ꓟꓲ ꓮ ꓟꓶ ꓟ ꓦꓬꓼ ꓠꓬꓲ ꓗꓪ ꓞꓳ ꓤ ꓠꓲ ꓣꓳ ꓔꓯ ꓜꓳꓽˍ ꓡꓳ ꓡꓯꓼ ꓟ ꓟꓸ ꓖꓶ ꓡ ꓟ ꓢꓶꓸ ꓟꓽ ꓞꓲ ꓮꓽ ꓬꓲꓻ ꓙꓰ ꓓ ꓟ ꓣꓳ ꓚꓵˍ ꓟ ꓠꓬ ꓮꓸ ꓫꓵ ꓥ ꓐꓯ ꓕꓽ ꓪꓴ-ꓢ ꓡꓰ ꓣꓳ ꓔꓯ ꓕꓲ ꓟꓹ ꓟ ꓖꓶ ꓡ ꓠꓹ ꓟ ꓐꓱ ꓟꓽ ꓘꓶꓸ ꓣꓳ ꓚꓵˍ ꓐ꓿ ꓪꓴ-ꓢ ꓠꓲ ꓣꓳ ꓔꓯ ꓕꓲ ꓡꓲ ꓔꓲ ꓬꓰ ꓡ ꓥꓳ ꓐꓯ ꓠꓽ ꓠꓲ ꓣꓳ ꓦ ꓡꓱˍ ꓟ ꓜꓲ-ꓣꓳ ꓗꓪ ꓗꓷ ꓬꓰ꓿ ꓖꓳ ꓡꓱ ꓠꓬꓲ ꓥ ꓬꓲ ꓪꓴꓸ ꓕꓲ ꓘꓶꓽ ꓣꓳ ꓪꓴ-ꓢ ꓠꓯꓸꓼ ꓗꓪ ꓔꓬ ꓕꓽ ꓠꓬ ꓕꓲ ꓡꓲ ꓥꓳ ꓐꓯ ꓠꓲꓹ ꓫꓵˍ ꓥ꓿ ꓪꓴ-ꓢ ꓠꓲ ꓣꓳ ꓔꓯ ꓕꓲ ꓡꓲ ꓠꓻ ꓐ ꓕꓲ ꓥꓳ ꓐꓯ ꓡ ꓟ ꓠꓬ ꓮ ꓡꓲ ꓫꓵꓽ ꓥ ꓐꓯ ꓕꓽ ꓪꓴ-ꓢ ꓔꓯ ꓦ ꓡꓱˍ ꓟ ꓠꓽ ꓠꓲ ꓣꓳ ꓪꓴ-ꓢ ꓔꓯ ꓦ ꓡꓱˍ ꓟ ꓪꓴ-ꓢ ꓠꓲ ꓣꓳ ꓔꓯ ꓠꓻ ꓐ ꓕꓲ ꓖꓶˍ ꓙꓳ꓿ ꓬꓲ ꓤ ꓠꓱ ꓬꓰ ꓡ ꓕꓯ ꓖꓶ ꓣꓳ ꓔꓯ ꓠꓻ ꓐ ꓕꓲ ꓖꓶˍ ꓥ꓿ ꓕꓲ ꓡꓰ ꓐꓯˍ ꓥ꓿ ꓟꓴ ꓖꓪ ꓕꓳ ꓶ 118 ꓕꓱ 8 ꓝꓲꓸ ꓗꓪ ꓐꓰ 9 ꓝꓲꓸ ꓗꓪ ꓬꓲ ꓧꓳꓽ ꓧꓪꓽ ꓠꓯꓸꓼ ꓗꓪ ꓫꓸ ꓑꓬ ꓖꓴ ꓬꓰˍ ꓟ ꓠꓬ ꓞꓳ ꓤ ꓔꓯ ꓦ ꓡꓱˍ ꓟ ꓢꓶꓸ ꓟꓽ ꓞꓲ ꓙꓵꓽˍ ꓡꓳ꓿ ꓬꓲ ꓧꓳꓽ ꓧꓪꓽ ꓔꓯ ꓪꓽ ꓪꓴꓽ ꓘꓳˍ ꓟ ꓠꓬ ꓢꓲꓽ ꓒ ꓐꓴ ꓔꓯ ꓪꓽ ꓪꓴꓽ ꓘꓳˍ ꓟ ꓢꓶꓸ ꓟꓽ ꓞꓲ ꓙꓵꓽˍ ꓡꓳ꓿ ꓕꓱ ꓡꓱ ꓐꓯ ꓐꓷˍ꓿ ꓪ ꓕꓯ ꓠꓬ ꓮꓸ ꓫꓵ ꓟ ꓓꓯꓽ ꓢꓲ ꓥ ꓟꓲ ꓠꓻ ꓐ ꓕꓲ ꓙꓵꓽˍ ꓟ ꓠꓬ ꓮꓸ ꓫꓵ ꓥ ꓐꓯ ꓕꓯ ꓪꓴ-ꓢ ꓔꓯ ꓪꓽ ꓪꓴꓽ ꓘꓳ ꓗꓷ ꓟ꓾ ꓪꓴ-ꓢ ꓤ ꓠꓱ ꓥꓳ ꓐꓯ ꓕꓯ ꓠꓬ ꓪꓴ-ꓢ ꓔꓯ ꓪꓽ ꓪꓴꓽ ꓘꓳ ꓗꓴꓸ ꓠ ꓗꓹ꓿ ꓪꓴ-ꓢ ꓤ ꓠꓱ ꓥꓳ ꓐꓯ ꓢꓲ ꓪꓴ-ꓢ ꓔꓯ ꓪꓽ ꓪꓴꓽ ꓘꓳ ꓟꓽ ꓗꓴꓸ ꓐꓯ ꓐꓯ ꓠꓲ ꓪꓴ-ꓢ ꓠꓲ ꓠꓲ ꓠꓴ ꓥ ꓤ ꓠꓱ ꓬꓰ ꓢꓲ ꓠꓲ ꓥ ꓓꓯ ꓡꓰ ꓠꓲ ꓦ ꓡꓱ ꓟꓽ ꓐꓳ꓾ ꓥ ꓓꓯ ꓪꓽ ꓪꓴꓽ ꓟꓽ ꓘꓳ꓾ ꓠꓱꓸ ꓐꓯ ꓢꓲ ꓓꓯ ꓓꓰ ꓪꓽ ꓪꓴꓽ ꓘꓳ ꓐꓯ ꓕꓯ ꓠꓬ ꓕꓲ ꓟ ꓟ ꓠꓽ ꓠꓲ ꓕꓲ ꓡꓲ ꓔꓯ ꓛꓱ ꓟꓽ ꓡ꓾ ꓕꓲ ꓡꓲ ꓔꓯ ꓢꓲ ꓗꓷ ꓡꓳ ꓫꓵꓽ ꓥ ꓐꓳ꓿ ꓥ ꓖꓳ ꓡꓱ ꓠꓬꓲ ꓪꓴ-ꓢ ꓠꓯꓸꓼ ꓗꓪ ꓔꓬ ꓢꓴ ꓣꓳ ꓬꓰ ꓕꓯ ꓠꓬ ꓪꓴ-ꓢ ꓠꓲ ꓣꓳ ꓔꓯ ꓕꓲ ꓟ ꓟ ꓖꓶ ꓡ ꓐꓷ ꓐꓯˍ ꓟ ꓣꓳ ꓢꓶ ꓔ ꓓꓴ ꓬꓰ ꓡꓯ꓿ ꓥ ꓪꓴꓸ ꓟ ꓔꓯ ꓣꓳ ꓧꓪꓸ ꓛꓲ ꓓꓴ ꓬꓰ ꓡꓯ꓿ ꓝꓮꓲ ꓕꓲ ꓫꓵꓽ ꓟꓲ ꓠꓯ ꓗꓪ ꓔꓬ ꓕꓯ ꓫꓸ ꓓꓴ ꓟꓶ ꓓꓴ ꓠꓲ ꓐꓯ ꓖꓴ ꓟꓽ ꓓ ꓙꓳ ꓚꓰ꓿ ꓪ ꓕꓯ ꓪꓴ-ꓢ ꓤ ꓠꓱ ꓥꓳ ꓐꓰ ꓐꓯ ꓕꓯ ꓠꓬ ꓫꓸ ꓓꓴ ꓔꓳꓹ ꓜꓳꓽ ꓡ ꓥ ꓠꓬ ꓕꓲ ꓫꓵꓽ ꓫꓵꓽ ꓗꓷ ꓡꓰ ꓕꓯ ꓠꓬ ꓠꓲꓹ ꓟ ꓙꓬ ꓡꓰ ꓢ ꓟ ꓪꓴꓸ ꓟ ꓟꓽ ꓥ꓿ ꓮ ꓡꓲ ꓐꓯ ꓐꓯ ꓕꓽ ꓒꓴ ꓤ ꓫꓵ ꓤ ꓑꓶꓸ ꓓꓴ ꓣꓳ ꓕꓲ ꓣꓳ ꓡꓰ ꓕꓲ ꓣꓳ ꓮ ꓟꓶ ꓔꓲ ꓗꓪ ꓔꓬ ꓕꓯ ꓪꓽ ꓟꓴ ꓪꓽ ꓟꓯꓸ ꓢꓴ ꓕꓲ ꓡꓰ ꓬꓰ ꓠ ꓗꓹ ꓟ ꓥ꓿ ꓪ ꓕꓯ ꓠꓬ ꓣꓳ ꓔꓲ ꓖꓼ ꓧꓪ ꓠꓲꓹ ꓟ ꓙꓬ ꓓꓴ ꓕꓲ ꓡꓰ ꓗꓷ ꓡ꓿ ꓪꓴꓸ ꓡꓰ ꓫꓵꓽ ꓗꓪ ꓪꓴ-ꓢ ꓠꓲ ꓮ ꓡꓲ ꓬꓰ ꓥ ꓐꓯ ꓕꓯ ꓠꓬ ꓪꓴ-ꓢ ꓐꓯ ꓘꓶ ꓙꓳ ꓣꓳ ꓔꓯ ꓮ ꓡꓲ ꓫꓵꓽ ꓠꓲꓹ ꓟ ꓗꓳ ꓖꓶ ꓡ ꓐꓯ ꓕꓯ ꓮ ꓔꓲꓸ ꓤ ꓙꓳˍ ꓟ ꓠꓬ ꓞꓳ ꓥꓶ ꓐꓴ ꓮꓽ ꓟꓬꓸ ꓙꓳˍ ꓟ ꓢꓶꓸ ꓟꓽ ꓞꓲ ꓙꓲˍ ꓡꓳ ꓕꓱ ꓡꓱ ꓐꓯˍ ꓐꓷ꓿ ꓪ ꓕꓯ ꓣꓳ ꓪꓴꓸ ꓘꓶꓽ ꓟ ꓔꓯ ꓣꓳ ꓠꓲꓹ ꓘꓪ ꓫꓵ ꓢꓲ ꓠꓲ ꓢꓯꓸ ꓔꓬ ꓕꓽ ꓠꓽ ꓠꓲ ꓢꓴ ꓶꓽ ꓔꓯ ꓣꓳ ꓟꓽ ꓟꓬ ꓦꓯꓸ ꓥ꓾ ꓢꓴ ꓖꓴꓽ ꓙꓴꓽ ꓔꓯ ꓣꓳ ꓟꓽ ꓟꓬ ꓦꓯꓸ꓿ ꓮꓸ ꓫꓵ ꓥ ꓟꓲ ꓣꓳ ꓠꓲꓹ ꓘꓪ ꓫꓵ ꓪꓴ-ꓢ ꓠꓯꓸꓼ ꓗꓪ ꓮ ꓥ ꓠꓽ ꓔꓱꓹ ꓔꓱꓹꓼ ꓐꓰ ꓕꓲ ꓬꓰˍ ꓟ ꓪ ꓕꓽ ꓣꓳ ꓠꓲꓹ ꓟ ꓘꓴꓽ ꓠꓯꓸꓼ ꓗꓪ ꓡꓰ ꓔꓱꓹˍ ꓟ ꓠꓲꓹ ꓟ ꓙꓳ ꓡ ꓕꓯ ꓠꓬ ꓪꓴ-ꓢ ꓠꓲ ꓣꓳ ꓔꓯ ꓪꓴ-ꓢ ꓤ ꓠꓱ ꓥ ꓢꓲ ꓔꓱꓹˍ ꓥꓳ ꓐꓰ ꓐꓯ ꓕꓯ ꓠꓬ ꓪꓴ-ꓢ ꓠꓲ ꓣꓳ ꓔꓯ ꓡꓯꓼ ꓕꓲ ꓟ ꓖꓶ ꓡ ꓐꓷ ꓙꓳˍ ꓥ ꓐꓯˍ ꓐꓷ ꓐꓯˍ ꓟ ꓣꓳ ꓧꓪꓸ ꓛꓲ ꓓꓴ ꓬꓲ ꓡꓯ ꓥ꓿ ꓝꓮꓲ ꓕꓲ ꓫꓵꓽ ꓮ ꓡꓲ ꓕꓲ ꓫꓵꓽ ꓬꓰ ꓕꓽ ꓕꓲ ꓟ ꓟꓶˍ ꓥ ꓐꓯ ꓕꓯ ꓪꓴ-ꓢ ꓡ ꓜꓳ ꓓꓰ ꓗꓪ ꓔꓬ ꓟ ꓠꓬ ꓠꓱꓸ ꓐꓯꓼ ꓗꓪ ꓔꓬ ꓟ ꓢꓶꓸ ꓟꓽ ꓞꓲ ꓙꓲˍ ꓡꓳ꓿ ꓟꓴꓽ ꓖꓪ ꓕꓳ ꓗꓪ ꓕꓲ ꓡꓰ ꓐꓯˍ ꓥ꓿ ꓟꓴꓽ ꓖꓪ ꓕꓳ 84 ꓕꓱ 10 ꓝꓲꓸ ꓗꓪ ꓖꓳ ꓠꓬ ꓥ ꓣꓳ ꓪꓴ-ꓢ ꓤ ꓠꓱ ꓣꓳ ꓪꓴ-ꓢ ꓤ ꓠꓱ ꓬꓰˍ ꓟ ꓜꓶꓻ ꓠꓯꓸꓼ ꓗꓪ ꓠꓯ ꓪꓴ-ꓢ ꓡ ꓜꓳ ꓓꓰ ꓗꓪ ꓡ ꓠꓲꓹ ꓫꓵˍ ꓟ ꓠꓲꓹ ꓟ ꓙꓳ ꓠ ꓗꓹ꓿ ꓪꓽ ꓘꓴ ꓙꓵꓽ ꓛꓲ ꓡꓰ ꓟꓶ ꓠꓲꓹ ꓫꓵ ꓐꓯ ꓥ ꓕꓲ ꓟ ꓠꓬ ꓟꓽ ꓥ ꓢꓴ꓿ ꓪꓴꓸ ꓐꓯ ꓠꓬ ꓪꓴ-ꓢ ꓠꓲ ꓕꓲ ꓟꓽ ꓟ ꓠꓲ ꓐꓬꓽ ꓐꓬꓽ ꓪꓴꓸ ꓔꓲ ꓑ ꓣꓳ ꓔꓯ ꓕꓲ ꓖꓶ ꓡ ꓥꓳ꓿ ꓖꓳ ꓡꓱ ꓠꓬꓲ ꓥ ꓪꓴ-ꓢ ꓤ ꓠꓱ ꓕꓲ ꓣꓳ ꓥꓳ ꓐꓰ ꓐꓯ ꓢꓲ ꓠꓽ ꓠꓲ ꓮ ꓡꓲ ꓐꓯ ꓥ ꓟꓲ ꓪꓽ ꓘꓴ ꓙꓲ ꓗꓪ ꓠꓲꓹ ꓟ ꓔꓶ ꓗꓪ ꓟ ꓠꓲꓹ ꓟ ꓙꓳ ꓠ ꓗꓹ ꓐꓷ꓿ ꓕꓲ ꓟ ꓠꓬꓲ ꓟꓲ ꓟꓲ ꓠꓬꓲ ꓢ ꓠꓬꓲ ꓟꓶ ꓘꓶ ꓛꓳ ꓠꓬꓲ ꓟꓶ ꓘꓶ ꓗꓹ ꓢꓲ ꓑꓮꓲ ꓠꓬꓲ ꓟꓶ ꓕꓲ ꓟ ꓪꓽ ꓘꓴ ꓙꓲ ꓥ꓿ ꓕꓲ ꓡꓱ ꓫꓵ ꓮ ꓡꓲ ꓫꓵ ꓟ ꓠꓻ ꓐ ꓕꓲ ꓥ ꓠꓻ ꓐ ꓠꓬꓲ ꓥ ꓐꓯ ꓟ ꓣꓳ ꓢꓪ ꓢꓲ ꓠꓬꓲ ꓪꓴ-ꓢ ꓡ ꓜꓳ ꓓꓰ ꓗꓪ ꓠꓻ ꓐ ꓕꓲ ꓥ ꓐꓰ ꓢꓪ ꓟꓶ ꓡꓲ ꓐꓷ ꓠꓬ ꓪꓴ-ꓢ ꓠꓲ ꓣꓳ ꓔꓯ ꓠꓻ ꓐ ꓕꓲ ꓥꓳ ꓐꓰ ꓢꓪ ꓖꓶ ꓡ ꓐꓷ ꓐꓯ ꓐꓯ ꓟ ꓣꓳ ꓧꓪ ꓫꓵ ꓓꓴ ꓬꓲ ꓡꓯ ꓥ꓿ ꓕꓲ ꓟ ꓣꓳ ꓠꓬꓲ ꓘꓶ ꓥ ꓟ ꓥ꓿ ꓝꓮꓲ ꓕꓲ ꓫꓵ ꓠꓬ ꓟꓴꓽ ꓖꓪ ꓕꓳ 84 ꓕꓱ 10 ꓝꓲ ꓗꓪ ꓐꓯ ꓓ ꓠꓴ ꓡ ꓜꓳ ꓓꓰ ꓗꓪ ꓕꓲ ꓠꓬꓲ ꓔꓬ ꓟ ꓠꓬ ꓠꓱꓸ ꓐꓯꓼ ꓗꓪ 1000 ꓠꓬꓲ ꓔꓬ ꓟ ꓢꓶꓸ ꓟꓽ ꓞꓲ ꓙꓽ ꓡꓳ꓿ ꓙꓳ ꓞꓳ ꓥꓶ ꓐꓴ ꓦꓲ ꓗꓪ ꓔꓬ ꓟ ꓕꓯꓽ ꓢꓲ ꓥꓪ ꓪꓴ-ꓢ ꓦꓲ ꓗꓹ ꓘꓶꓽ ꓦꓴ ꓠꓬꓹ ꓢꓴ ꓬꓰˍ ꓟ ꓠꓬ ꓟꓬꓽ ꓠꓬꓲ ꓠꓲꓹ ꓫꓵˍ ꓡꓳ ꓕꓲ ꓐꓯ ꓐꓷ ꓥ꓿ ꓖꓳ ꓡꓱ ꓠꓬꓲ ꓣꓳ ꓠꓬ ꓮꓸ ꓫꓵ ꓟ ꓕꓯꓽ ꓢꓲ ꓢꓶꓸ ꓟꓽ ꓞꓲ ꓥ ꓟꓲ ꓪꓴ-ꓢ ꓤ ꓠꓱ ꓥꓳ ꓐꓰ ꓐꓯ ꓓꓽ ꓠꓬ ꓪꓴ-ꓢ ꓐꓯ ꓘꓶꓽ ꓢꓳ ꓠꓽ ꓟ ꓐꓰ ꓪꓴ-ꓢ ꓦꓲ ꓗꓪ ꓡ ꓠꓽ ꓟ ꓟꓶ ꓢꓲꓼ ꓢꓴ ꓬꓰ ꓠ ꓗꓹ ꓥ꓿ ꓕꓱ ꓡꓱ ꓐꓯ ꓠꓬ ꓕꓲ ꓟꓬ ꓫꓵꓽ ꓟ ꓬꓰ ꓐꓷ ꓠꓬ ꓪꓴ-ꓢ ꓠꓲ ꓣꓳ ꓔꓯ ꓡꓯꓼ ꓟ ꓖꓶ ꓡ ꓥ꓿ ꓕꓲ ꓟ ꓬꓰ ꓐꓷ ꓠꓬ ꓣꓳ ꓦ ꓡꓱ ꓢꓴ ꓣꓳ ꓕꓲ ꓣꓳ ꓛꓳ ꓕꓲ ꓣꓳ ꓥ ꓟꓲ ꓪꓴ-ꓢ ꓟꓲ ꓕꓯ ꓗꓪ ꓣꓳ ꓕꓲ ꓟ ꓟꓶ ꓟ ꓡꓰ ꓐꓰ ꓣꓳ ꓠꓴ ꓛꓳ ꓕꓲ ꓛꓳ ꓪꓴꓸ ꓣꓳ ꓦ ꓡꓱ ꓢꓴ ꓗꓳ ꓡꓳ ꓗꓪ ꓥ ꓟꓲ ꓕꓲ ꓟ ꓔꓲ ꓟꓶ ꓖꓳ ꓬꓲ ꓐꓽ ꓢꓴ ꓠꓬ ꓮ ꓕꓲ ꓟ ꓔꓲ ꓦ ꓡꓱ ꓟ ꓗꓪ ꓞꓳ ꓟꓶ ꓡꓰ ꓗꓹ ꓫꓵ ꓕꓲ ꓣꓳ ꓐꓷ ꓕꓲ ꓡꓰ ꓐꓯ ꓠꓯ ꓖꓳ ꓡꓱ ꓥ ꓟꓲ ꓢꓴ ꓠꓲ ꓣꓳ ꓔꓯ ꓠꓻ ꓐ ꓕꓲ ꓐꓯ ꓡ ꓢꓲ ꓟꓽ ꓞꓲ ꓠꓬ ꓪꓴ-ꓢ ꓠꓲ ꓣꓳ ꓔꓯ ꓡꓯꓼ ꓟꓽ ꓟꓸ ꓖꓶ ꓡ ꓟ ꓪꓴ-ꓢ ꓠꓲ ꓕꓲ ꓡꓰ ꓬꓰ ꓖꓶ ꓡ ꓟ ꓠꓻ ꓐ ꓕꓲ ꓜꓳꓽ ꓥ꓿ ꓖꓳ ꓡꓱ ꓠꓬꓲ ꓥ ꓬꓲ ꓪꓴꓸ ꓕꓲ ꓫꓵ ꓪꓴ-ꓢ ꓦ ꓡꓱ ꓢꓴ ꓬꓰ ꓕꓯ ꓠꓬ ꓪꓴ-ꓢ ꓔꓯ ꓦ ꓡꓱ ꓟ ꓠꓬ ꓙꓲ ꓓꓰꓽ ꓥ ꓐꓰ ꓐꓯ ꓟ ꓣꓳ ꓪꓴ-ꓢ ꓤ ꓠꓱ ꓬꓰ ꓟ ꓔꓯ ꓪꓴ-ꓢ ꓘꓶꓸ ꓗꓹ ꓛꓲ꓿ ꓖꓳ ꓕꓯ ꓪꓴ-ꓢ ꓤ ꓠꓱ ꓬꓰ ꓟ ꓘꓶꓸ ꓗꓹ ꓛꓲ ꓕꓯ ꓠꓽ ꓠꓲ ꓪꓴ-ꓢ ꓤ ꓠꓱ ꓬꓲ ꓢꓶꓽ ꓟ ꓡꓯꓼ ꓫꓵ ꓡꓯꓼ ꓫꓵ ꓡꓯꓼ ꓫꓵ ꓓꓱꓼ ꓡ ꓕꓽ ꓠꓽ ꓠꓲ ꓪꓴ-ꓢ ꓒꓬꓱꓽ ꓔꓯ ꓡꓯꓼ ꓫꓵ ꓕꓲ ꓟꓬ ꓫꓵꓽ ꓟ ꓔꓯ ꓟꓽ ꓟꓶ ꓢꓲ ꓕꓽ ꓪꓴ-ꓢ ꓒꓬꓱꓽ ꓶꓻ ꓟꓽ ꓓ꓿ ꓪꓴ-ꓢ ꓐꓯ ꓘꓶꓽ ꓢꓳꓸ ꓟ ꓔꓯ ꓣꓳ ꓟꓽ ꓟꓶ ꓢꓲ ꓪꓽ ꓘꓴ ꓬꓲ ꓗꓪ ꓙꓰ ꓠꓲꓹ ꓟꓽ ꓫꓵ ꓐꓯ ꓕꓽ ꓠꓴ ꓪꓴ-ꓢ ꓐꓯ ꓘꓶꓽ ꓗꓪ ꓑ ꓙꓽ ꓟꓶ ꓡ ꓥ꓿ ꓩꓰ-ꓢꓲ-ꓐꓴ ꓗꓪ ꓚꓳ ꓟ ꓓꓰꓽ ꓟꓽ ꓒꓬꓱꓼ ꓡ꓿ ꓮ ꓡꓲ ꓐꓯ ꓪꓴ-ꓢ ꓐꓯ ꓘꓶꓽ ꓗꓪ ꓠꓬ ꓕꓲ ꓣꓳ ꓛꓳ ꓕꓲ ꓣꓳ ꓠꓴ ꓪꓽ ꓢꓯꓼ ꓖꓶ ꓡꓯꓽ ꓘꓳ ꓐꓯ ꓢꓲ ꓐꓴ ꓢꓯ꓿ ꓖꓳ ꓠꓬꓲ ꓠ ꓠꓹ ꓢꓲ ꓕꓲ ꓗꓪ ꓙꓳ ꓪꓴꓸ ꓡꓰ ꓐꓯ ꓪꓴꓸ ꓡꓰ ꓬꓰ ꓟꓽ ꓓ꓿ ꓖꓳ ꓡꓱ ꓠꓬꓲ ꓪꓴ-ꓢ ꓕꓳ ꓪꓽ ꓙꓳ ꓟ ꓡꓰ ꓐꓰ ꓠꓴ ꓪꓽ ꓠꓬ ꓠꓬꓲ ꓢ ꓣꓳ ꓥ ꓠꓬ ꓕꓲ ꓣꓳ ꓛꓳ ꓕꓲ ꓣꓳ ꓙ ꓡꓯꓽ ꓘꓳ ꓢꓲ ꓬꓲ ꓓꓯ ꓪꓴꓸ ꓓꓴ ꓕꓴ ꓪꓴ-ꓢ ꓐꓯ ꓘꓶꓽ ꓕꓲ ꓐꓯ ꓥ꓿ ꓖꓳ ꓡꓱ ꓠꓬꓲ ꓥ ꓕꓲ ꓡꓰ ꓬꓰ ꓐꓷ ꓠꓬ ꓪꓴ-ꓢ ꓤ ꓠꓱ ꓐꓴ ꓕꓲ ꓡꓰ ꓬꓰ ꓐꓷ ꓠꓬ ꓪꓴ-ꓢ ꓠꓲ ꓣꓳ ꓔꓯ ꓡꓯꓼ ꓟ ꓟ ꓖꓶ ꓡ ꓥ ꓐꓯ ꓠꓲꓹ ꓫꓵ ꓥ ꓥ꓿ ꓝꓮꓲ ꓕꓲ ꓫꓵ ꓫꓬꓻ ꓪꓴ-ꓢ ꓤ ꓠꓱ ꓠꓯꓸꓼ ꓗꓪ ꓠꓽ ꓠꓲ ꓕꓲ ꓟ ꓘꓶꓸ ꓮꓽ ꓬꓰ ꓙꓲ ꓡ ꓐꓷ ꓥ꓿ ꓕꓲ ꓟ ꓠꓽ ꓠꓲ ꓪꓴ-ꓢ ꓠꓯꓸꓼ ꓗꓪ ꓒꓴ ꓒꓴ ꓔ ꓟ ꓔꓯ ꓢꓲ ꓦ ꓫꓵꓽ ꓥꓳ ꓕꓲ ꓟ ꓡꓯꓼ ꓬꓰ ꓟ ꓒꓴ ꓒꓴ ꓔ ꓟ ꓪꓴ-ꓢ ꓠꓯꓸꓼ ꓗꓪ ꓒꓴ ꓟ ꓪꓴ-ꓢ ꓟꓲꓽ ꓙꓬ ꓗꓪ ꓒꓴ ꓟ ꓙꓳ ꓠ ꓗꓹ ꓫꓬꓻ ꓐꓯ ꓟ ꓠꓽ ꓠꓲ ꓢꓲ ꓬꓲ ꓢꓲꓽ ꓢꓲ ꓔꓯ ꓟꓳꓻ ꓕꓽ ꓡ ꓞꓳ ꓮꓽ ꓙꓵ ꓢꓷꓸ ꓥ ꓫꓬꓻ ꓪꓴ-ꓢ ꓣꓳ ꓐꓱ ꓶ ꓮ ꓟꓬ ꓛꓲ ꓫꓵꓽ ꓙ ꓮ ꓡꓲ ꓫꓵꓽ ꓫꓸ ꓙꓵ ꓢꓲ ꓫꓵꓽ ꓗꓷ ꓪꓴ-ꓢ ꓬꓰ-ꓢꓴ ꓮ ꓘꓶꓻ ꓛꓲ ꓣꓳ ꓐꓱ ꓶ ꓫꓸ ꓙꓵ ꓗꓷ ꓬꓰ-ꓢꓴ ꓬꓲ ꓫꓵꓽ ꓔꓯ ꓧꓪꓸ ꓛꓲꓽ ꓢꓲ ꓠꓬꓲ ꓣꓳ ꓥ ꓟꓲ ꓪꓴ-ꓢ ꓣꓳ ꓐꓱ ꓶ ꓮ ꓘꓶꓻ ꓛꓲ ꓙꓲˍ ꓡꓳ ꓐꓰ ꓐꓯˍ ꓟ ꓢꓷꓸ ꓡꓰ ꓕꓯ ꓢꓴ ꓐꓱ ꓶ ꓫꓬꓻ ꓟ ꓬꓰ ꓖꓶ ꓠ ꓗꓹ ꓐꓴ꓿ ꓡ ꓫꓬꓻ ꓐꓯ ꓕꓽ ꓠꓬ ꓮꓽ ꓟꓬꓹ ꓫꓵꓽ ꓗꓪ ꓫꓬꓻ ꓬꓰ ꓠ ꓥ꓿ ꓮ ꓟꓶ ꓣꓳ ꓔꓳꓹ ꓜꓳꓽ ꓗꓷ ꓟ ꓕꓲ ꓫꓵꓽ ꓫꓵꓽ ꓗꓪ ꓙꓳ ꓖꓶ ꓠꓲ ꓞꓳ ꓤ ꓔꓯ ꓫꓬꓻ ꓕꓲ ꓡꓰ ꓐꓯꓽ ꓑ ꓕꓲ ꓬꓰ ꓖꓶ ꓢꓲ ꓥ꓿ ꓕꓲ ꓡꓰ ꓫꓬꓻ ꓬꓰ ꓖꓶ ꓢꓲ ꓠꓲ ꓐꓱ ꓡꓯꓽ ꓘꓳ ꓢꓲ ꓠꓬꓲ ꓐꓱ ꓬꓰ ꓐꓰ ꓗꓹ ꓢꓴ ꓕꓲ ꓣꓳ ꓔꓯ ꓔꓴ ꓡ ꓠꓹ ꓟ ꓗꓪ ꓥ ꓟꓲ ꓕꓲ ꓟ ꓘꓶꓸ ꓬꓰ ꓙꓰ ꓡ ꓥ꓿ ꓕꓲ ꓟ ꓘꓶꓸ ꓬꓰ ꓚ ꓮ ꓠꓴ ꓠꓽ ꓕꓲ ꓡꓰ ꓠꓽ ꓟ ꓥ ꓡꓯ꓾ ꓕꓲ ꓡꓰ ꓠꓽ ꓔ ꓡꓯ꓾ ꓕꓲ ꓡꓰ ꓠꓽ ꓔ ꓡꓯ ꓢꓲ ꓠꓲ ꓣꓳ ꓔꓯ ꓕꓲ ꓣꓳ ꓠꓲ ꓢꓯꓼ ꓖꓶ ꓡ ꓕꓽ ꓡꓰ ꓗꓹ ꓣꓱꓽ ꓡꓱ ꓐꓰ ꓗꓷ ꓡꓰ ꓟ ꓔꓯ ꓕꓲ ꓧꓪ ꓮ ꓙꓰ ꓕꓲ ꓣꓳ ꓢꓲ ꓠꓲ ꓢꓯꓸ ꓡ ꓟ ꓡꓰ ꓐꓰ ꓢꓯꓸ ꓡ ꓢꓯꓸ ꓡ ꓗꓴꓸ ꓔꓳ ꓫꓵꓽ ꓥ꓿ ꓖꓳ ꓡꓱ ꓠꓬꓲ ꓥ ꓣꓳ ꓠꓯꓸꓼ ꓗꓪ ꓙꓲˍ ꓟ ꓙꓳˍ ꓕꓯ ꓣꓳ ꓠꓯꓸꓼ ꓗꓪ ꓔꓳꓹ ꓜꓳꓽˍ ꓟ ꓗꓪ ꓐꓰ ꓙꓲˍ ꓟ ꓣꓳ ꓘꓴꓻ ꓣꓳ ꓟꓶˍ ꓟ ꓙꓳˍ ꓕꓯ ꓢꓴ ꓔꓯ ꓐꓯꓽ ꓑ ꓬꓰˍ ꓟ ꓢꓴ ꓔꓯ ꓖꓶ ꓟꓳꓸ ꓖꓶˍ ꓟ ꓢꓴ ꓔꓯ ꓕꓲ ꓡꓰ ꓐꓱ ꓖꓶˍ ꓟ ꓕꓲ ꓟ ꓘꓶꓸ ꓬꓰ ꓙꓰ ꓔ ꓐꓷˍ ꓕꓲ ꓟ ꓘꓶꓸ ꓬꓳ ꓚꓲˍ ꓟ ꓕꓲ ꓫꓵꓽ ꓥ ꓐꓷ꓿ ꓣꓳ ꓦ ꓡꓱ ꓢꓴ ꓜꓶꓻ ꓠꓯꓸꓼ ꓗꓪ ꓐꓱ ꓖꓶˍ ꓟ ꓐꓱ ꓖꓶ ꓡꓯꓽ ꓘꓳˍ ꓟ ꓝꓮꓲ ꓐꓱ ꓖꓶ ꓡꓯꓽ ꓘꓳˍ ꓐꓯ ꓕꓽ ꓠꓬ ꓬꓲꓻ ꓙ ꓡꓯꓽ ꓘꓳˍ ꓟ ꓥ꓿ ꓕꓲ ꓣꓳ ꓛꓳ ꓕꓲ ꓣꓳ ꓬꓲꓻ ꓙ ꓡꓯꓽ ꓘꓳˍ ꓟ ꓙꓲˍ ꓟ ꓗꓪ ꓔꓯ ꓢꓴ ꓓꓴ ꓐꓯ ꓟꓸ ꓖꓶˍ ꓟ ꓟꓲꓽ ꓬꓰ ꓢꓯꓼ ꓕꓴ ꓠꓹ ꓟ ꓐꓱ ꓶ ꓢꓯꓼ ꓖꓶ ꓡꓯꓽ ꓘꓳˍ ꓟ ꓕꓲ ꓣꓳ ꓫꓵꓽ ꓢꓯꓼ ꓖꓶ ꓡꓯꓽ ꓘꓳˍ ꓟ ꓐꓯꓽ ꓑ ꓬꓰˍ ꓟ ꓕꓲ ꓟ ꓮꓽ ꓘꓶꓸ ꓬꓰ ꓙꓰ ꓡ ꓐꓷ꓿ ꓕꓲ ꓟ ꓟꓽ ꓙꓳˍ ꓐꓯ ꓠꓽ ꓠꓲ ꓣꓳ ꓠꓽ ꓠꓲ ꓮꓸ ꓫꓵ ꓡꓰ ꓠꓲ ꓕꓲ ꓣꓳ ꓕꓲ ꓣꓳ ꓕꓲ ꓔꓯ ꓕꓲ ꓕꓲ ꓔꓬ ꓢꓲ ꓠꓲ ꓢꓲ ꓜꓲ ꓕꓲ ꓟ ꓔꓯ ꓮꓸ ꓙꓵ ꓕꓲ ꓢꓴ ꓟꓽ ꓙꓳ ꓢꓲ ꓠꓲ ꓢꓯꓸ ꓡ ꓟꓽ ꓘꓴ ꓢꓲ ꓕꓲ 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 ꓫꓵꓽ ꓪ ꓡꓰ ꓫꓵꓽ ꓡꓳ ꓫꓵꓽ ꓥ ꓐꓳ꓿ ꓖꓳ ꓡꓱ ꓠꓬꓲ ꓥ ꓣꓳ ꓠꓯꓸꓼ ꓗꓪ ꓙꓲˍ ꓟ ꓙꓳˍ ꓕꓯ ꓟꓳꓸ ꓖꓶ ꓠ ꓗꓹ ꓣꓳ ꓠꓯꓸꓼ ꓗꓪ ꓟꓶ ꓙꓲˍ ꓟ ꓫꓵꓽ ꓙꓳˍ ꓟꓽ ꓦ ꓡꓱ ꓢꓴ ꓗꓳ ꓡꓳ ꓗꓪ ꓠꓽ ꓠꓲ ꓣꓳ ꓠꓯꓸꓼ ꓗꓪ ꓮꓽ ꓘꓶꓸ ꓙꓲˍ ꓐꓯˍ ꓟ ꓬꓲ ꓪꓽ ꓟꓳꓻˍ ꓐꓷˍ꓿ ꓖꓳ ꓡꓱ ꓮꓽ ꓘꓶꓸ ꓙꓲˍ ꓟ ꓙꓳˍ ꓐꓯˍ ꓟ ꓬꓲ ꓪꓽ ꓟꓳꓻˍ꓿ ꓖꓳ ꓡꓱ ꓥ ꓟꓲ ꓣꓳ ꓚꓲ ꓛꓬ ꓠꓽ ꓕꓲ ꓧꓪꓹ ꓮ ꓥ ꓠꓽ ꓮꓸ ꓫꓵ ꓟꓽ ꓙꓳˍ ꓡꓯ ꓮꓸ ꓫꓵ ꓟꓽ ꓙꓳˍ ꓕꓲ ꓗꓷ ꓡ ꓠꓹ ꓥ꓿ ꓬꓰ-ꓢꓴ ꓫꓵꓻ ꓙ ꓢꓲ ꓠꓲ ꓣꓳ ꓐꓱ ꓶ ꓢꓯꓼ ꓟꓬ ꓞꓷꓹ ꓗꓷ ꓟ ꓬꓰ-ꓢꓴ ꓣꓳ ꓔꓯ ꓮꓽ ꓘꓶꓸ ꓛꓲ ꓠꓲꓹ ꓠꓴˍ ꓐꓰ ꓐꓯˍ ꓟ ꓕꓲ ꓟ ꓠꓽ ꓠꓲ ꓮꓽ ꓘꓶꓸ ꓙꓲˍ ꓟ ꓕꓲ ꓫꓵꓽ ꓣꓳ ꓠꓯꓸꓼ ꓗꓪ ꓙꓳˍ ꓥ ꓥ꓿ ꓪ ꓔ ꓗꓪ ꓚꓳ ꓕꓲ ꓧꓪꓹ ꓣꓳ ꓔꓳꓹ ꓜꓳꓽ ꓟꓴˍ ꓗꓪ ꓚꓳ ꓕꓲ ꓧꓪꓹ ꓐꓯꓽ ꓑ ꓬꓰ ꓠꓲꓹ ꓫꓵˍ ꓟ ꓠꓽ ꓠꓲ ꓡ ꓫꓴꓸ ꓗꓪ ꓖꓶ ꓕꓽ ꓥ ꓔꓯ ꓠꓽ ꓠꓲ ꓮꓸ ꓫꓵ ꓕꓲ ꓟ ꓔꓳꓹ ꓜꓳꓽ ꓪ ꓐꓯ ꓕꓽ ꓔ ꓬꓰ ꓐꓯ ꓟ ꓗꓪ ꓦ ꓠꓯꓼ ꓥ ꓠꓴ ꓖꓰ ꓓꓴ ꓬꓳ ꓐꓯ ꓕꓽ ꓠꓬꓲ ꓠꓯꓼ ꓠꓯꓼ ꓗꓪ ꓪꓴꓽ ꓟꓬ ꓕꓲ ꓟ ꓘꓳ ꓡꓳ꓿ ꓮ ꓡꓲ ꓘꓳ ꓥ ꓐꓯ ꓕꓽ ꓠꓬꓲ ꓕꓱ ꓟ ꓠꓯꓼ ꓫꓬ ꓐꓯ ꓓꓴ ꓟ ꓔꓯ ꓐꓯ ꓟꓳ ꓠꓬꓲ ꓫꓵ ꓥ ꓮ ꓟꓯꓹ ꓫꓵ ꓗꓪ ꓔꓲ ꓬꓰ ꓠ ꓐꓯ ꓟ ꓪꓴꓸ ꓔꓯ ꓪꓴꓽ ꓟꓬ ꓟ ꓡꓰ ꓘꓳ ꓥ ꓐꓯ ꓕꓽ ꓥ ꓡꓯꓼ ꓪꓴꓽ ꓕꓲ ꓐꓽ ꓟ ꓔꓯ ꓮꓸ ꓠꓽ ꓕꓲ ꓟ ꓠꓲ ꓕꓲ ꓡꓰ ꓘꓳ ꓡꓳ ꓫꓵ ꓪꓴꓽ ꓟꓬ ꓗꓪ ꓮꓸ ꓠꓽ ꓟ ꓠꓲ ꓕꓲ ꓡꓰ ꓘꓳ ꓡ ꓢꓲ ꓕꓲ ꓘꓴ ꓟ ꓘꓳ ꓡ ꓢꓲ ꓮꓽ ꓘꓶꓸ ꓠꓹ ꓪꓴꓸ ꓡꓰ ꓖꓶ ꓘꓳꓼ ꓠꓬꓲ ꓝꓲ ꓥ ꓠꓲ ꓘꓳꓼ ꓠꓬꓲ ꓝꓲ ꓢꓲ ꓠꓲ ꓘꓳꓼ ꓠꓬꓲ ꓝꓲ ꓬꓲ ꓢꓲꓽ ꓫꓬ ꓫꓬ ꓗ ꓬꓰ ꓘꓳꓼ ꓠꓬꓲ ꓝꓲ ꓖꓶ ꓘꓳꓼ ꓠꓬꓲ ꓝꓲ ꓢꓲ ꓬꓲ ꓮ ꓠꓬꓲ ꓘꓳꓼ ꓗꓪ ꓢꓲ ꓘꓳꓼ ꓝꓲ ꓢꓲ ꓥ ꓠꓲ ꓮꓽ ꓜ ꓔꓲ ꓐꓽ ꓟ ꓖꓶ ꓔꓲ ꓗꓪ ꓣꓴ ꓢꓲ ꓔꓲ ꓡꓲ ꓢꓲ ꓠꓲ ꓬꓲ ꓟꓶꓽ ꓠꓷꓹ ꓟ ꓔꓲ ꓚꓵꓹ ꓧꓽ ꓩꓴ ꓫꓵ ꓪꓴꓽ ꓠꓬꓲ ꓟ ꓕꓲ ꓘꓳꓼ ꓠꓯ ꓪꓴꓸ ꓠꓯ ꓠꓯ ꓡꓯꓹ ꓕꓽ ꓠꓲ ꓥꓪ ꓠꓴꓽ ꓠꓯ ꓗꓪ ꓠꓯꓸ ꓐꓯ ꓕꓲ ꓖꓽ ꓗꓪ ꓠ ꓡꓲ ꓡꓲ ꓙꓵꓹ ꓖꓰ ꓠ ꓔꓳꓸ ꓗꓪ ꓖꓰ ꓓꓳ ꓬꓲ ꓪꓽ ꓠꓯ ꓪꓴꓸ ꓖꓰ ꓓꓳ ꓬꓲ ꓕꓽ ꓞꓳ ꓟꓳꓽ ꓔꓯ ꓖꓶ ꓐꓯ ꓟꓸ ꓖꓳ ꓥ꓿ ꓮ ꓟ ꓔꓯ ꓖꓶ ꓐꓯ ꓮ ꓟ ꓥ ꓔꓯ ꓠꓽ ꓠꓲ ꓕꓲ ꓪꓴꓽ ꓠꓬꓲ ꓘꓳꓼ ꓕꓲ ꓐꓯ ꓪꓽ ꓢꓲꓽ ꓫꓬ ꓕꓳ ꓵ ꓕꓲ ꓡꓰ ꓢꓲ ꓠꓲ ꓪꓽ ꓘꓴ ꓪꓴꓸ ꓔ ꓪꓴꓸ ꓡꓰ ꓪꓽ ꓘꓴ ꓪꓴꓸ ꓔ ꓖꓶ ꓠꓲ ꓕꓲ ꓙꓽ ꓟꓳ ꓮ ꓐꓶ ꓥ ꓔꓯ ꓕꓲ ꓫꓵꓽ ꓔꓲ ꓔꓳꓹ ꓜꓳꓽ ꓡ ꓠ ꓔ ꓛꓲ ꓕꓲ ꓫꓵꓽ ꓔꓲ ꓔꓳꓹ ꓜꓳꓽ ꓡ ꓠ ꓔ ꓛꓲ ꓕꓲ ꓙꓽ ꓟꓳ ꓪꓴꓸ ꓔ ꓐꓹ ꓐ ꓪꓴ-ꓢ ꓠꓴ ꓔꓯ ꓡꓯꓼ ꓙꓳ ꓥ ꓐꓯ ꓢꓲ ꓖꓰ ꓖꓰ ꓔ ꓮꓸ ꓫꓵꓽ ꓡꓰ ꓟꓽ ꓘꓶꓻ ꓡꓶꓽ ꓮ ꓡ ꓡ ꓪꓴꓸ ꓔ ꓦ ꓠꓯ ꓗꓳꓸ ꓢ ꓓꓰ ꓖ ꓦꓶꓹ ꓖꓰ ꓓꓴ ꓢꓯꓼ ꓞꓳ ꓖꓳ ꓡꓱ ꓥ ꓟꓲ ꓗꓪ ꓘꓶꓸ ꓐꓶ ꓪ ꓢꓲ ꓟꓽ ꓖꓰ ꓪ ꓕꓲ ꓗꓹ ꓮ ꓐꓶ ꓐꓯ ꓥ ꓔꓯ ꓕꓲ ꓗꓪ ꓘꓳ ꓟ ꓕꓲ ꓫꓵꓽ ꓔꓲ ꓥ ꓐꓳ ꓪꓴꓸ ꓡꓰ ꓖꓶ ꓧꓪꓸ ꓡꓰ ꓚꓱꓹ ꓔꓲ ꓐꓯ ꓓꓴ ꓟ ꓠꓽ ꓠꓲ ꓣꓳ ꓚ ꓪ ꓦ ꓥ ꓘꓳꓼ ꓠꓬꓲ ꓝꓲ ꓘꓳꓼ ꓠꓬꓲ ꓝꓲ ꓔ ꓠꓯ ꓕꓲ ꓣꓳ ꓗꓸ ꓠꓯ ꓕꓲ ꓣꓳ ꓥ ꓫꓵꓸ ꓠꓬꓲ ꓣꓳ ꓠꓯꓸꓼ ꓗꓪ ꓥ ꓢꓲ ꓒꓽ ꓔꓯ ꓖꓶ ꓠꓲ ꓠꓽ ꓬꓲ ꓓꓻ ꓣꓳ ꓐꓯ ꓥ ꓔꓯ ꓠꓽ ꓕꓲ ꓗꓹ ꓪꓴꓸ ꓔꓯ ꓔꓴ ꓟꓽ ꓘꓴ ꓖꓳ ꓡꓱ ꓥ ꓟꓲ ꓕꓲ ꓟ ꓠꓽ ꓠꓲ ꓥ ꓠꓽ ꓠꓲ ꓔꓴ ꓠꓽ ꓔ ꓥ ꓠꓬꓲ ꓟ ꓕꓲ ꓘꓳ ꓠꓯ ꓥ ꓔꓯ ꓕꓲ ꓟ ꓜꓽ ꓠꓬꓲ ꓫꓵꓽ ꓢ ꓐꓴ ꓪꓴ-ꓢ ꓟꓲꓽ ꓬꓰ ꓟ ꓔꓲ ꓐꓯ ꓢꓲ ꓮ ꓔꓯ ꓔꓲ ꓕꓳ ꓔꓲ ꓕꓳ ꓕꓳ ꓖꓴ ꓡ ꓔꓲ ꓕꓳ ꓪꓴꓸ ꓡꓰ ꓠꓽ ꓓꓴ ꓟ ꓗꓪ ꓔꓲ ꓕꓳ ꓕꓳ ꓪ ꓔꓲ ꓕꓳ ꓪꓽ ꓘꓴ ꓦꓬꓼ ꓖꓰ ꓢꓲ ꓢꓴ ꓟꓴꓽ ꓖꓪ ꓖꓪ ꓟ ꓗꓪ ꓖꓰ ꓢꓲ ꓠꓲ ꓟꓴꓽ ꓖꓪ ꓟ ꓖꓪ ꓔ ꓬꓲ ꓔ ꓖꓳ ꓡꓱ ꓖꓪ ꓖꓳ ꓡꓱ ꓓꓻ ꓡꓳ ꓫꓵ ꓖꓳ ꓡꓱ ꓖꓪ ꓖꓳ ꓡꓱ ꓓꓻ ꓡꓳ ꓫꓵ ꓪꓴꓸ ꓔꓯ ꓪꓴꓸ ꓡꓰ ꓪꓴꓸ ꓡꓰ ꓮ ꓡꓲ ꓗꓹ ꓐꓷ ꓐꓯ ꓕꓯ ꓣꓳ ꓔꓯ ꓪꓴ-ꓢ ꓟꓲꓽ ꓬꓰ ꓕꓯ ꓠꓲ ꓜꓽ ꓠꓬꓲ ꓓꓴ ꓕꓲ ꓙꓳ ꓡ ꓥ꓿ ꓜꓽ ꓠꓬꓲ ꓓꓴ ꓟ ꓕꓲ ꓙꓳ ꓡꓳ ꓫꓵ ꓥ ꓐꓷ ꓪꓴꓸ ꓟ ꓠꓽ ꓠꓲ ꓡꓯꓸ ꓔꓱꓼ ꓥ ꓡꓯꓸ ꓔꓱꓼ ꓔꓳꓹ ꓜꓳꓽ ꓗꓷ ꓟ ꓪꓴꓸ ꓡꓰ ꓠꓬꓲ ꓥ ꓪꓴ-ꓢ ꓦ ꓡꓱ ꓢꓴ ꓜꓶꓽ ꓠꓯꓸꓼ ꓗꓪ ꓜꓽ ꓠꓬꓲ ꓫꓵꓽ ꓠꓬꓲ ꓓꓴ ꓟꓽ ꓔꓳꓹ ꓜꓳꓽ ꓡ ꓟ ꓟꓽ ꓥ꓿ ꓔꓳꓹ ꓜꓳꓽ ꓡ ꓥ ꓥ꓿ ꓪꓴꓸ ꓡꓰ ꓔꓳꓹ ꓜꓳꓽ ꓡ ꓟ ꓘꓴꓽ ꓠꓯꓸꓼ ꓗꓪ ꓣꓳ ꓮ ꓡꓲ ꓬꓰ ꓠ ꓗꓹ ꓐꓯ ꓕꓽ ꓪꓽ ꓘꓴ ꓟ ꓐꓰ ꓕꓲ ꓛꓳ ꓡ ꓞꓳ ꓔꓯ ꓕꓱ ꓡꓱ ꓗꓹ ꓟ ꓥ ꓓꓰ ꓖꓶ ꓕꓲ ꓔꓳꓹ ꓜꓳꓽ ꓠꓬꓲ ꓟ ꓠꓴ ꓓꓰ ꓖꓶ ꓕꓲ ꓔꓳꓹ ꓜꓳꓽ ꓠꓬꓲ ꓟ ꓐꓯ ꓟ ꓫꓬꓻ ꓬꓰ ꓟ ꓫꓬꓻ ꓬꓰ ꓟ ꓮꓽ ꓘꓶꓸ ꓣꓳ ꓚꓵ ꓐꓷ ꓥ꓿ ꓪꓴꓸ ꓡꓰ ꓬꓲ ꓖꓶ ꓡ ꓕꓽ ꓠꓽ ꓒꓴ-ꓡꓳ ꓕꓲ ꓢꓶꓽ ꓖꓱ ꓝꓲ ꓡ ꓟ ꓢꓶꓸ ꓟꓽ ꓞꓲ ꓢꓯꓼ ꓟꓬ ꓕꓲ ꓢꓶꓽ ꓖꓱ ꓝꓲ ꓡ ꓟ ꓡꓰ ꓐꓰ ꓣꓳ ꓔꓯ ꓗꓹ ꓛꓲ ꓓꓴ ꓔꓳꓹ ꓜꓳꓽ ꓝꓲ ꓥ꓿ ꓮ ꓐꓹ ꓒꓴ-ꓡꓳ ꓠꓽ ꓠꓬꓲ ꓒꓴ ꓖꓶ ꓣꓳ ꓖꓱ ꓩꓴ ꓓꓽ ꓠꓽ ꓣꓳ ꓗꓹ ꓛꓲ ꓓꓴ ꓟꓽ ꓥ ꓡꓰ꓿ ꓖꓳ ꓥ ꓟꓲ ꓥ꓿ ꓗꓹ ꓛꓲ ꓓꓴ ꓣꓳ ꓠꓯꓸꓼ ꓗꓪ ꓠꓯꓸ ꓞꓲ ꓓꓻ ꓟ ꓢꓯꓼ ꓖꓶ ꓡꓯꓽ ꓘꓳˍ ꓟ ꓘꓶꓽ ꓕꓱ ꓟ ꓠꓬ ꓮꓽ ꓘꓶꓸ ꓣꓳ ꓚꓵˍ ꓐꓷˍ ꓥ꓿ ꓮ ꓟꓶ ꓘꓳ-ꓡꓳ-ꓫꓲ ꓕꓳ ꓶ 3 ꓕꓱ ꓗꓪ ꓵ ꓠꓬꓲ ꓡꓯ ꓟ ꓥ꓿ ꓘꓳ-ꓡꓳ-ꓫꓲ ꓕꓳ ꓶ 3 ꓕꓱ 12 ꓝꓲꓸ 17 ꓝꓲꓸ꓿ ꓘꓳ-ꓡꓳ-ꓫꓲ ꓕꓳ ꓶ 3 ꓕꓱ 12 ꓝꓲꓸ ꓗꓪ ꓐꓰ ꓵ ꓠꓬꓲ ꓥ꓿ ꓠꓴ ꓪꓽ ꓠꓬ ꓪꓴ-ꓢ ꓡꓰ ꓢꓲ ꓔ ꓢꓴ ꓐꓰ ꓢꓲꓽ ꓫꓬ ꓢꓴ ꓐꓰ ꓠꓲꓹ ꓠꓴ ꓔ ꓢꓴ ꓐꓴ ꓥ ꓠꓬꓲ ꓫꓱꓸ ꓤ ꓠꓲꓹ ꓙꓽ ꓗꓳ ꓠꓲꓹ ꓙꓽ ꓣꓳ ꓠꓲꓹ ꓠꓴ ꓠꓲꓹ ꓐꓰ ꓠꓲꓹ ꓟ ꓫꓸ ꓟ ꓖꓪꓽ ꓔ ꓢꓲ ꓮ ꓡꓲ ꓕꓲ ꓣꓳˍ ꓟꓲ ꓢꓴ ꓔꓯ ꓠꓲꓹ ꓟ ꓫꓸ ꓓꓴ ꓕꓲ ꓫꓵꓽ ꓙꓳˍ ꓠꓬ ꓕꓲ ꓣꓳ ꓛꓳꓽ ꓕꓲ ꓣꓳ ꓜꓲꓽ ꓡꓯꓽ ꓘꓳ ꓢꓲ ꓠꓬꓲ ꓢꓲ ꓒꓽ ꓡꓰ ꓠꓴ ꓪꓽ ꓔꓯ ꓖꓼ ꓖꓶ ꓗꓷ ꓟ ꓡꓰ ꓐꓰ ꓠꓴ ꓪꓽ ꓟꓲ ꓖꓼ ꓖꓶ ꓡꓯꓽ ꓘꓳ꓿ ꓕꓱ ꓟꓬ ꓫꓵꓽ ꓕꓯꓽ ꓢꓲ ꓗꓪ ꓠꓬ ꓠꓴ ꓠꓲꓹ ꓖꓪꓽ ꓔ꓿ ꓠꓴ ꓠꓲꓹ ꓠꓬ ꓧꓳꓹ ꓡꓰ ꓝꓲ ꓓꓴ ꓜꓳꓽ ꓓꓰꓽˍ ꓟ ꓧꓶꓹ ꓚ ꓥ ꓡꓳ꓿ ꓝꓮꓲ ꓠꓬ ꓙꓲ-ꓢꓴ ꓬꓲ ꓢꓲ ꓡꓲ ꓟ ꓡꓰ ꓠꓴ ꓪꓽ ꓠꓲꓹ ꓟ ꓔꓯ ꓙꓵꓽ ꓝꓲ꓿ ꓬꓲ ꓢꓲ ꓡꓲ ꓟ ꓡꓰ ꓕꓱ ꓡꓱ ꓙꓵꓽ ꓝꓲ ꓠꓹ ꓟ ꓠꓴ ꓪꓽ ꓔꓯ ꓕꓲ ꓗꓳꓹ ꓓꓵꓽ ꓗꓪ ꓘꓴ ꓔ ꓟ ꓥ ꓠꓬꓲ ꓫꓸ ꓟꓳ ꓠꓲꓹ ꓙꓳ ꓠꓯꓹ ꓡꓳ꓿ ꓠꓴ ꓪꓽ ꓠꓯꓸꓼ ꓗꓪ ꓙꓲ-ꓢꓴ ꓬꓲ ꓐꓯ ꓘꓶꓽ ꓒ ꓐꓲ ꓓꓯꓹ ꓝꓲ ꓢꓲ ꓪꓴ-ꓢ ꓖꓶ ꓡ ꓟ ꓙꓽ ꓗꓳꓸ ꓠꓲꓹ ꓮꓽ ꓙꓵ ꓡꓰ ꓢꓯꓼ ꓖꓶ ꓟꓸ ꓖꓶ ꓡꓯꓽ ꓘꓳ ꓢꓲ ꓠꓬꓲ ꓟꓴꓽ ꓖꓪꓽ ꓚꓱꓹ ꓐꓰ ꓫꓱꓸ ꓖꓶ ꓓꓴ ꓐꓰ ꓦ ꓖꓪ ꓓꓴ ꓡꓰ ꓕꓲ ꓣꓳ ꓛꓳꓽ ꓕꓲ ꓣꓳ ꓘꓶꓸ ꓖꓶ ꓡꓯꓽ ꓘꓳ ꓢꓲ ꓫꓸ ꓟꓳ ꓠꓲꓹ ꓡꓰ ꓪꓴ-ꓢ ꓔꓯ ꓖꓪ ꓝꓲ꓿ ꓠꓴ ꓪꓽ ꓠꓬ ꓮꓸ ꓫꓵ ꓬꓰˍ ꓟꓲ ꓫꓸ ꓕꓱ ꓥ ꓟꓲ ꓮꓽ ꓙꓵ ꓠꓬ ꓢꓲ ꓒꓽ ꓬꓰ-ꓢꓴ ꓟꓲ ꓗꓪ ꓐꓰ ꓬꓰ ꓢꓲ ꓬꓲ ꓗꓪ ꓐꓰ ꓐꓹ ꓐ ꓪꓴ-ꓢ ꓔꓯ ꓫꓸ ꓟꓳ ꓖꓶ꓿ ꓕꓱ ꓗꓪ ꓕꓲ ꓡꓰ ꓐꓯˍ ꓥ꓿ ꓪꓴ-ꓢ ꓤ ꓠꓱ ꓥꓳ ꓐꓰ ꓐꓯ ꓕꓯ ꓠꓬ ꓕꓲ ꓣꓳ ꓛꓳꓽ ꓕꓲ ꓣꓳ ꓢꓯꓼ ꓖꓶ ꓡꓯꓽ ꓘꓳˍ ꓟ ꓙꓳ ꓠ ꓗꓹ꓾ ꓕꓲ ꓣꓳ ꓛꓳꓽ ꓕꓲ ꓣꓳ ꓖꓼ ꓖꓶ ꓡꓯꓽ ꓘꓳˍ ꓟ ꓙꓳ ꓠ ꓗꓹ꓾ ꓕꓲ ꓣꓳ ꓛꓳꓽ ꓕꓲ ꓣꓳ ꓬꓲꓻ ꓙ ꓡꓯꓽ ꓘꓳˍ ꓟ꓾ ꓕꓲ ꓣꓳ ꓛꓳꓽ ꓕꓲ ꓣꓳ ꓬꓲꓼ ꓠꓬꓲꓸ ꓖꓶ ꓡꓯꓽ ꓘꓳˍ ꓟ ꓖꓳ ꓢꓲ ꓠꓬꓲ ꓮꓽ ꓙꓵ ꓢꓴ ꓕꓲ ꓣꓳ ꓛꓳꓽ ꓕꓲ ꓣꓳ ꓢꓯꓼ ꓙꓳ ꓡꓳ꓿ ꓕꓲ ꓡꓰ ꓢꓯꓼ ꓖꓶ ꓡꓯꓽ ꓘꓳ ꓢꓲ ꓢꓯꓼ ꓙꓳ ꓡꓳ ꓐꓰ ꓐꓯ ꓕꓯ ꓕꓲ ꓠꓲꓹ ꓕꓲ ꓪꓽ ꓪꓴ-ꓢ ꓔꓯ ꓫꓱꓸ ꓖꓶ ꓢꓲ ꓫꓸ ꓟꓳ ꓝꓲ ꓕꓲ ꓡꓰ ꓐꓯˍ ꓥ꓿ ꓖꓳ ꓡꓱ ꓠꓬꓲ ꓣꓳ ꓪꓴ-ꓢ ꓡꓱ ꓢꓴ ꓬꓰˍ ꓟ ꓜꓶꓻ ꓕꓱ ꓟ ꓗꓪ ꓠꓬ ꓪꓴ-ꓢ ꓡꓰ ꓠꓻ ꓐꓽ ꓕꓲ ꓖꓶ ꓡ ꓟ ꓡꓰ ꓐꓰ ꓠꓻ ꓐꓽ ꓕꓲ ꓕꓱ ꓟ ꓟꓶ ꓢꓴ ꓠꓽ ꓠꓲ ꓮꓸ ꓫꓵ ꓬꓲ ꓠꓹ ꓔ ꓐꓯ ꓔ ꓢꓴ ꓔꓯ ꓐꓱ ꓖꓶˍ ꓟ ꓠꓴ ꓠꓯꓸꓼ ꓗꓪ ꓮꓸ ꓫꓵ ꓙꓳˍ ꓡ ꓙꓳˍ ꓟ ꓙꓵꓽ ꓐꓱ ꓖꓶ ꓡꓯꓽ ꓘꓳ ꓐꓰ ꓐꓯˍ ꓟ ꓕꓱ ꓟ ꓥ ꓟꓬꓽ ꓘꓶꓸ ꓬꓳꓹ ꓚꓵˍ ꓟ ꓕꓲ ꓫꓵꓽ ꓥ ꓐꓷ ꓥ꓿ ꓝꓮꓲ ꓕꓲ ꓫꓵꓽ ꓪꓴ-ꓢ ꓡꓰ ꓢꓴ ꓐꓱ ꓖꓶ ꓡꓯꓽ ꓘꓳˍ ꓟ ꓖꓴ ꓗꓸ ꓠꓯꓸ ꓠꓬ ꓣꓳ ꓩꓰ-ꓢꓲ-ꓐꓴ ꓗꓪ ꓠꓽ ꓠꓲ ꓕꓲ ꓟ ꓟ ꓗꓷ ꓩꓴ ꓕꓽ ꓠꓽ ꓠꓲ ꓣꓳ ꓠꓲ ꓮꓸ ꓫꓵ ꓡꓰ ꓬꓰ ꓟꓽ ꓛꓵ꓾ ꓣꓳ ꓠꓲ ꓡꓯꓼ ꓬꓰ ꓟꓽ ꓛꓵ꓿ ꓪꓴꓸ ꓗꓪ ꓚꓳ ꓣꓳ ꓠꓲ ꓗꓷ ꓩꓴ ꓢꓴ ꓕꓲ ꓣꓳ ꓟ ꓠꓲ ꓣꓳ ꓔꓯ ꓘꓹ ꓟꓯꓸ ꓟꓽ ꓙꓲˍ ꓟ ꓐꓳ ꓡ ꓡꓰ꓾ ꓙꓲˍ ꓟ ꓐꓳ ꓡ ꓡꓰ꓾ ꓜꓳꓽˍ ꓟ ꓐꓳ ꓡ ꓡꓰ꓾ ꓟꓽ ꓜꓳꓽˍ ꓟ ꓐꓳ ꓡ ꓡꓰ꓾ ꓜꓳꓽˍ ꓡꓳ ꓐꓯ ꓡꓰ꓾ ꓟꓽ ꓜꓳꓽˍ ꓡꓳ ꓐꓯ ꓡꓰ꓾ ꓕꓲ ꓟ ꓟ ꓬꓰ ꓦ ꓢꓴ ꓕꓲ ꓣꓳ ꓟ ꓠꓽ ꓠꓲ ꓮꓽ ꓙꓵ ꓣꓳ ꓚ ꓟꓶ ꓡꓳ꓿ ꓣꓳ ꓠꓲ ꓔꓯ ꓥꓳꓽ ꓐꓯ ꓠꓬ ꓥ ꓠꓲ ꓞꓳ ꓐꓬꓱꓽ ꓕꓲ ꓐꓬꓱꓽ ꓗꓷ ꓩꓴ ꓐꓰ ꓐꓯ ꓕꓽ ꓠꓬ ꓟꓸ ꓟ ꓟꓯꓹ ꓡꓶꓽ ꓔꓯ ꓖꓶ ꓕꓯ ꓬꓲꓼ ꓩꓴ꓾ ꓟꓸ ꓒ ꓣꓳ ꓫꓴꓸ ꓔꓯ ꓖꓶ ꓕꓯ ꓬꓲꓼ ꓩꓴ꓾ ꓟꓸ ꓒ ꓒꓲ-ꓡꓲ-ꓟꓷ ꓔꓯ ꓖꓶ ꓕꓯ ꓬꓲꓼ ꓩꓴ꓾ ꓮꓽ ꓙꓵ ꓢꓴ ꓞꓳ ꓤ ꓢ ꓣꓳ ꓛꓲ ꓔꓯ ꓕꓯ ꓬꓲꓼ ꓩꓴ ꓐꓯ ꓕꓽ ꓥ ꓚꓳ ꓒꓯꓹ ꓠꓲ ꓡꓯꓼ ꓬꓰ ꓟꓽ ꓛꓵ꓿ ꓬꓲ ꓚꓳ ꓒꓯꓹ ꓠꓲ ꓡꓯꓼ ꓬꓰ ꓡ ꓖꓶ ꓥ ꓚ ꓓꓳ ꓡ꓿ ꓬꓲ ꓚꓳ ꓒꓯꓹ ꓠꓲ ꓟꓸ ꓒ ꓒꓲ-ꓡꓲ-ꓟꓷ ꓚꓳ ꓒꓯꓹ ꓠꓲ ꓕꓳ ꓐꓳ ꓩꓴ ꓡ ꓖꓶ ꓥ ꓚ ꓖꓶ ꓠꓲ ꓕꓳ ꓐꓳ ꓩꓴ ꓡ ꓟ ꓫꓱ ꓫꓱ ꓮꓽ ꓙꓵ ꓕꓲ ꓡꓰ ꓐꓰ ꓟꓶ ꓤ ꓪ ꓫꓵꓽ ꓥ꓿ ꓖꓳ ꓡꓱ ꓠꓬꓲ ꓥ ꓪꓴ-ꓢ ꓤ ꓠꓱ ꓬꓰ ꓕꓽ ꓠꓲ ꓪꓴ-ꓢ ꓠꓲ ꓡꓯꓼ ꓕꓲ ꓟ ꓟꓶ ꓝꓲ꓿ ꓖꓳ ꓗꓸ ꓠꓯꓸ ꓠꓬ ꓕꓲ ꓣꓳ ꓛꓳꓽ ꓕꓲ ꓣꓳ ꓐꓯꓽ ꓑ ꓬꓰ ꓟ ꓫꓬꓹ ꓬꓰ ꓟ ꓬꓰ꓿ ꓖꓳ ꓕꓯ ꓠꓬ ꓮꓸ ꓫꓵ ꓟꓶ ꓥ ꓐꓯ ꓕꓯ ꓣꓳ ꓮꓽ ꓙꓵ ꓶꓼ ꓤ ꓫꓱꓸ ꓤ ꓮꓽ ꓙꓵ ꓠꓽ ꓠꓲ ꓕꓲ ꓡꓰ ꓐꓯ ꓡꓯꓽ ꓘꓳ ꓢꓴ ꓒꓬꓱꓼ ꓡ ꓥ ꓥ꓿ ꓮꓽ ꓙꓵ ꓟ ꓠꓽ ꓠꓲ ꓕꓲ ꓟ ꓬꓰ ꓟꓶ ꓢꓴ ꓮꓽ ꓙꓵ ꓠꓽ ꓠꓲ ꓣꓳ ꓔꓯ ꓪꓴ-ꓢ ꓠꓲ ꓣꓳ ꓔꓯ ꓮꓽ ꓙꓵ ꓔꓯ ꓕꓯ ꓬꓰ ꓖꓶ ꓦ ꓫꓵꓽ ꓥꓳ꓿ ꓢꓯꓼ ꓟꓬ ꓝꓸ ꓟ ꓮꓽ ꓙꓵ ꓣꓳ ꓔꓯ ꓕꓱ ꓡꓱ ꓕꓯ ꓬꓰ ꓖꓶ ꓦ ꓫꓵꓽ ꓥꓳ꓿ ꓖꓳ ꓡꓱ ꓥ ꓟꓲ ꓥ ꓔꓯ ꓕꓯ ꓬꓰ ꓡ ꓟ ꓟꓽ ꓠꓴ ꓐꓯ ꓕꓽ ꓣꓳ ꓠꓲ ꓢꓲ ꓩꓴ ꓠꓹ ꓥꓪ ꓟꓽ ꓠꓴ ꓬꓲ ꓠꓲ ꓥ ꓔꓯ ꓬꓰ ꓟꓽ ꓠꓴ ꓐꓯ ꓕꓽ ꓣꓳ ꓢꓲ ꓩꓴ ꓠꓹ ꓣꓳ ꓔꓯ ꓕꓱ ꓡꓱ ꓗꓷ ꓩꓴ ꓡ ꓖꓶ ꓠꓲ ꓢꓲ ꓩꓴ ꓠꓹ꓿ ꓖꓳ ꓡꓱ ꓠꓬꓲ ꓥ ꓕꓲ ꓟ ꓟꓶ ꓤ ꓢꓴ ꓕꓲ ꓣꓳ ꓟ ꓠꓲ ꓙꓵꓹ ꓫꓵ ꓕꓲ ꓣꓳ ꓠꓲ ꓮꓽ ꓘꓶꓸ ꓙꓵꓹ ꓫꓵ ꓒꓳꓹ ꓢꓲ ꓕꓲ ꓟ ꓗꓷ ꓥ ꓐꓯ ꓠꓲ ꓣꓳ ꓖꓶ ꓠꓲ ꓮꓽ ꓘꓶꓸ ꓙꓵꓽ ꓟ ꓕꓲ ꓣꓳ ꓖꓶ ꓠꓲ ꓡꓯꓼ ꓬꓰ ꓟ ꓬꓲ ꓡꓲ ꓘꓴ ꓣꓳ ꓟꓶ꓿ ꓬꓲ ꓪꓽ ꓠꓬ ꓮꓽ ꓘꓶꓸ ꓙꓵꓽ ꓟ ꓘꓶꓽ ꓟꓯꓸ ꓐꓳ ꓩꓴ ꓡ ꓖꓶ ꓣꓳ ꓘꓴ ꓣꓳ ꓟꓶ ꓕꓲ ꓗꓹ ꓥ꓿ ꓕꓲ ꓟ ꓔꓯ ꓐꓯ ꓕꓽ ꓠꓬ ꓣꓳ ꓮꓸ ꓫꓵ ꓕꓲ ꓟ ꓙꓽ ꓟꓶ ꓚ ꓥ ꓐꓰ ꓐꓯ ꓕꓽ ꓠꓬ 1 ꓘꓳ-ꓡꓲ-ꓕꓴ ꓕꓳ ꓶ 15 ꓕꓱ ꓕꓲ ꓟ ꓔꓯ ꓐꓯ ꓕꓽ ꓕꓯ ꓬꓰ ꓟ ꓔꓯ ꓐꓯ ꓕꓽ ꓮꓸ ꓫꓵ ꓟ ꓔꓯ ꓓꓴꓽ ꓙꓽ ꓚ ꓥ ꓐꓰ ꓐꓯ ꓕꓽ ꓠꓬ 1 ꓘꓳ-ꓡꓲ-ꓕꓴ ꓕꓳ ꓶ 15 ꓕꓱ 21 ꓝꓲꓸ 22 ꓝꓲꓸ ꓗꓪ ꓡꓰ ꓐꓯ ꓥ ꓐꓯ ꓕꓽ ꓫꓵꓻ ꓟ ꓠꓬ ꓡ ꓞꓳ ꓕꓲ ꓣꓳ ꓗꓪ ꓐꓰ ꓡꓻ ꓟ ꓡꓰ ꓐꓰ ꓢꓯꓸ ꓬꓲꓼ ꓡ ꓟ ꓟꓲ ꓡ ꓞꓳ ꓕꓲ ꓣꓳ ꓗꓪ ꓐꓰ ꓡꓻ ꓟ ꓥ ꓡꓳ꓿ ꓮ ꓡꓲꓳ ꓐꓯ ꓠꓬ ꓮ ꓓꓯ ꓠꓯꓸꓼ ꓗꓪ ꓮꓸ ꓫꓵ ꓮꓽ ꓙꓵ ꓠꓬ ꓮꓽ ꓙꓵ ꓢꓴ ꓫꓵꓻ ꓟ ꓡꓰ ꓐꓰ ꓙꓲ-ꓢꓴ ꓠꓯꓸꓼ ꓗꓪ ꓟꓲ ꓮꓽ ꓙꓵ ꓢꓴ ꓔꓯ ꓢꓯꓸ ꓬꓲꓼ ꓡ ꓝꓲˍ ꓥꓳ꓿ ꓮ ꓕꓱ ꓡꓱ ꓐꓯ ꓔ ꓪꓴ꓿ ꓖꓳ ꓕꓯ ꓠꓬ ꓮꓸ ꓓꓯ ꓗꓪ ꓚꓳ ꓣꓳ ꓔꓯ ꓟꓶ ꓮꓸ ꓓꓯ ꓗꓪ ꓚꓳ ꓣꓳ ꓔꓯ ꓬꓲ ꓫꓵꓸ ꓤ ꓗꓷ ꓩꓴ ꓡ ꓠꓴ ꓟ ꓠꓽ ꓠꓲ ꓕꓯ ꓬꓲꓼ ꓩꓴ ꓡ ꓠꓴ ꓟ ꓠꓲ ꓮꓸ ꓫꓵ ꓥ ꓐꓯ ꓔ ꓝꓴꓲ ꓟ ꓫꓵꓻ ꓟ ꓐꓯ ꓟ ꓬꓲꓻ ꓡꓲ ꓟꓽ ꓬꓲꓻ ꓡꓲ ꓥ ꓠꓽ ꓟꓹ ꓟ ꓦꓲ ꓛꓲ ꓚꓳ ꓡꓰ ꓝꓴꓲ ꓙꓳ ꓐꓯ ꓔ ꓒꓬꓱꓼ ꓡ ꓟ ꓓ ꓔꓲ ꓓꓳ ꓙꓳ ꓡ ꓞꓳ ꓠꓽ ꓠꓲ ꓠꓴ ꓬꓲꓻ ꓟꓽ ꓬꓲꓻ ꓡꓲ ꓟꓽ ꓬꓲꓻ ꓡꓲ ꓠꓴ ꓓꓯ ꓮꓽ ꓙꓵ ꓟ ꓠꓽ ꓠꓲ ꓕꓯ ꓮꓸ ꓓꓯ ꓟ ꓠꓲ ꓣꓳ ꓔꓯ ꓕꓲ ꓡꓰ ꓬꓲꓼ ꓩꓴ ꓡꓳ꓿ ꓕꓲ ꓚ ꓕꓲ ꓚ ꓕꓲ ꓚ ꓕꓲ ꓚ ꓕꓲ ꓚ ꓟꓲ ꓠꓯ ꓡ ꓞꓳ ꓮꓽ ꓙꓵ ꓢꓴ ꓔꓯ ꓝꓴꓲ ꓟ ꓕꓯ ꓬꓲꓻ ꓖꓶ ꓦ ꓥ꓿ ꓕꓱ ꓟ ꓘꓴ ꓠꓯꓸꓼ ꓗꓪ ꓪꓴ-ꓢ ꓠꓲ ꓕꓲ ꓧꓪ ꓬꓰ-ꓢꓴ ꓠꓲ ꓕꓲ ꓧꓪ ꓮꓸ ꓫꓵ ꓟ ꓬꓲꓻ ꓩꓴ ꓡ ꓪ ꓐꓯ ꓔ ꓬꓲ ꓫꓵꓽ ꓗꓪ ꓐꓰ ꓣꓳ ꓔꓯ ꓐꓱ ꓖꓶ ꓡ ꓢꓲ ꓠꓬꓲ ꓬꓲ ꓫꓵꓽ ꓟ ꓣꓳ ꓔꓯ ꓧꓳꓸ ꓖꓶ ꓡ ꓢꓲ ꓠꓬꓲ ꓐꓱ ꓡꓱ ꓡꓱ ꓟ ꓬꓰ ꓡꓳ ꓕꓲ ꓟ ꓠꓯ ꓥ ꓫꓵꓸ ꓬꓲ ꓫꓵꓽ ꓫꓵꓽ ꓠꓽ ꓠꓲ ꓐꓱ ꓡꓱ ꓡꓱ ꓟ ꓔꓯ ꓥ ꓬꓰ-ꓢꓴ ꓠꓲ ꓕꓲ ꓧꓪ ꓣꓳ ꓔꓯ ꓐꓱ ꓡꓱ ꓡꓱ ꓟ ꓗꓪ ꓚꓳ ꓠꓲ ꓬꓰ-ꓢꓴ ꓬꓲ ꓫꓵꓽ ꓗꓪ ꓚꓳ ꓠꓲ ꓣꓳ ꓔꓯ ꓐꓱ ꓡꓱ ꓡꓱ ꓟ ꓑꓯꓹ ꓖꓶ ꓡꓳ꓿ ꓐꓱ ꓡꓱ ꓡꓱ ꓟ ꓕꓯ ꓬꓲꓼ ꓩꓴ ꓡ ꓮꓽ ꓙꓵ ꓢꓴ ꓔꓯ ꓮꓽ ꓙꓵ ꓢꓴ ꓔꓯ ꓕꓯ ꓮꓽ ꓙꓵ ꓢꓴ ꓪꓴꓸ ꓔ ꓠꓲ ꓣꓳ ꓠꓲ ꓘꓴꓻ ꓣꓴ ꓡꓰ ꓣꓳ ꓔꓯ ꓓ ꓟꓽ ꓘꓴꓻ ꓣꓴ ꓡꓰ ꓣꓳ ꓔꓯ ꓓ ꓮ ꓥ ꓠꓽ ꓕꓲ ꓟ ꓔꓯ ꓟꓽ ꓘꓴꓻ ꓣꓴ ꓢꓲ ꓕꓲ ꓓꓴꓽ ꓙ ꓐꓯ ꓖꓶ ꓠꓴ ꓬꓰ-ꓢꓴ ꓠꓲ ꓕꓯ ꓬꓲꓼ ꓡ ꓓꓴ ꓟ ꓕꓲ ꓟ ꓔꓯ ꓣꓳ ꓟꓽ ꓣꓳ ꓐꓯ ꓖꓶ ꓟꓽ ꓛꓵ꓿ ꓖꓳ ꓐꓯ ꓠꓬꓲ ꓟꓽ ꓣꓳ ꓐꓯ ꓠꓬꓲ ꓣꓳ ꓮꓸ ꓫꓵ ꓟ ꓔꓯ ꓣꓳ ꓠꓽ ꓔ ꓠꓬꓲ ꓫꓱꓹ ꓙꓳ ꓟꓲ ꓠꓯ ꓗꓪ ꓠꓬꓲ ꓫꓵꓽ ꓙꓳ ꓠꓱꓸ ꓐꓯ ꓕꓲ ꓟ ꓟ ꓣꓳ ꓠꓽ ꓗꓷ ꓡꓰ ꓖꓳ ꓡꓱ ꓠꓬꓲ ꓥ ꓣꓳ ꓦ ꓡꓱ ꓢꓴ ꓜꓶꓻ ꓐꓯ ꓟ ꓗꓪ ꓠꓽ ꓠꓲ ꓬꓰ-ꓢꓴ ꓠꓲ ꓕꓯ ꓬꓲꓼ ꓡ ꓠꓴ ꓟ ꓕꓲ ꓟ ꓣꓳ ꓔꓯ ꓗꓷ ꓖꓴ ꓡ ꓠꓴ ꓟ ꓔꓯ ꓕꓲ ꓟ ꓔꓯ ꓣꓳ ꓠ ꓗꓹ ꓐꓴ ꓕꓲ ꓟ ꓔꓯ ꓣꓳ ꓕꓽ ꓠꓽ ꓠꓲ ꓥ ꓬꓰ-ꓢꓴ ꓙꓲˍ ꓟ ꓣꓳ ꓟꓶ ꓤ ꓪꓴ-ꓢ ꓤ ꓠꓱ ꓐꓴ ꓙꓲˍ ꓟ ꓬꓰ ꓥ ꓟꓲ ꓦ ꓡꓱ ꓢꓴ ꓪꓴ-ꓢ ꓤ ꓠꓱ ꓐꓯ ꓟ ꓑꓯꓹ ꓟꓶ ꓮ ꓡꓲ ꓕꓲ ꓚꓳ ꓥ ꓟꓲ ꓚꓳ ꓡꓳ ꓤ ꓚꓳ ꓡꓳ ꓤ ꓚꓳ ꓡꓳ ꓣꓳ ꓟꓶ ꓤ ꓓꓴ ꓥ ꓐꓴ ꓖꓳ ꓡꓱ ꓠꓬꓲ ꓥ ꓶꓼ ꓤ ꓫꓱꓸ ꓤ ꓟꓶ ꓠꓲꓹ ꓫꓵ ꓢꓴ ꓡꓰ ꓐꓰ ꓣꓳ ꓟꓶ ꓠꓲꓹ ꓫꓵ ꓢꓴ ꓕꓯ ꓬꓲ ꓦ ꓟ ꓖꓶ ꓣꓳ ꓖꓶ ꓠꓲ ꓘꓴ ꓣꓳ ꓠꓬꓲ ꓬꓰ-ꓢꓴ ꓠꓲ ꓕꓯ ꓬꓲ ꓦ ꓟ ꓣꓳ ꓔꓯ ꓣꓳ ꓖꓶ ꓘꓴ ꓣꓳ ꓠꓬꓲ ꓖꓳ ꓐꓯ ꓠꓬꓲ ꓣꓳ ꓐꓱ ꓡꓱ ꓡꓱ ꓟ ꓜꓶꓽ ꓠꓯꓸꓼ ꓗꓪ ꓣꓳ ꓑꓯꓹ ꓟꓶ ꓢꓴ ꓢꓴ ꓠꓲ ꓗꓷ ꓡ ꓬꓰ-ꓢꓴ ꓠꓲ ꓗꓷ ꓡ ꓟ ꓔꓯ ꓣꓳ ꓣꓴ ꓕꓽ ꓠꓲ ꓪꓴ-ꓢ ꓠꓲ ꓗꓷ ꓡ ꓟ ꓔꓯ ꓣꓳ ꓣꓴ ꓕꓽ ꓠꓲ ꓘꓴ ꓣꓴ ꓦ ꓥꓳ ꓐꓯ ꓠꓽ ꓠꓲ ꓣꓳ ꓐꓱ ꓡꓱ ꓡꓱ ꓟ ꓔꓯ ꓬꓲ ꓓꓻ ꓬꓲ ꓕꓲ ꓑꓯꓹ ꓟꓶ ꓓꓴ ꓥ ꓐꓷ꓿ ꓖꓳ ꓡꓱ ꓠꓬꓲ ꓥ ꓣꓳ ꓜꓶꓻ ꓦꓬꓼ ꓠꓬꓲ ꓗꓪ ꓶꓼ ꓓꓳ ꓫꓱꓹ ꓓꓳ ꓣꓳ ꓘꓴ ꓣꓴ ꓟꓶˍ ꓣꓳ ꓠꓲ ꓕꓲ ꓧꓪꓹ ꓢꓴ ꓔꓯ ꓙꓲˍ ꓟ ꓕꓯ ꓬꓰ ꓗꓷ ꓥ꓿ ꓙꓲˍ ꓟ ꓣꓳ ꓬꓲ ꓓꓳꓽ ꓕꓲ ꓫꓵꓽ ꓫꓵꓽ ꓑ ꓙꓽ ꓔ ꓢꓯꓼ ꓖꓶ ꓘꓶꓽ ꓮꓸ ꓫꓵ ꓥ ꓠꓬ ꓣꓳ ꓠꓲ ꓕꓲ ꓝꓸ ꓬꓲ ꓪꓽ ꓕꓯ ꓕꓯ ꓬꓰ ꓗꓷ꓿ ꓳ ꓡꓱ ꓐꓯ ꓠꓽ ꓠꓲ ꓣꓳ ꓗꓪ ꓚꓳꓸ ꓠꓲ ꓢꓴ ꓥ ꓟꓲ ꓶꓼ ꓤ ꓫꓱꓸ ꓤ ꓟꓶ꓾ ꓢꓴ ꓶꓼ ꓤ ꓫꓱꓸ ꓤ ꓟꓶˍ ꓟ ꓗꓪ ꓚꓳꓸ ꓣꓳ ꓔꓯ ꓥ ꓟꓲ ꓕꓲ ꓧꓪꓹ ꓕꓯ ꓬꓰ ꓖꓶ ꓡ ꓟ ꓙꓳ ꓚꓰꓼ ꓕꓱ ꓡꓱ ꓙꓳ꓿ ꓮ ꓠꓱ ꓗꓪ ꓬꓲ ꓚꓰ ꓪꓴꓸ ꓕꓳ ꓗꓪ ꓡꓰ ꓐꓯ ꓥ ꓐꓯ ꓕꓽ ꓠꓲ ꓮ-ꓐ-ꓡ-ꓦ ꓕꓲ ꓕꓲ ꓣꓳ ꓟ ꓑꓶꓸ ꓓꓴ ꓟꓲ ꓠꓯ ꓗꓪ ꓙꓳˍ ꓟ ꓞꓲ ꓤ ꓡꓯꓹ ꓤ ꓠꓽ ꓠꓲ ꓮ ꓡꓲ ꓗꓹ ꓐꓯ ꓶꓼ ꓤ ꓫꓱꓸ ꓤ ꓠꓴ ꓗꓪ ꓐꓰ ꓟꓶˍ ꓥꓳ ꓐꓯ ꓫꓵ꓿ ꓬꓲ ꓗꓪ ꓐꓰ ꓣꓳ ꓔꓯ ꓕꓱ ꓡꓱ ꓕꓯ ꓬꓲ ꓩꓴ ꓡ ꓟ ꓙꓵꓻ ꓢꓲ ꓟꓶ ꓤ ꓫꓵꓽ ꓥ꓿ ꓖꓳ ꓡꓱ ꓠꓬꓲ ꓥ ꓣꓳ ꓙꓲˍ ꓟ ꓬꓰ ꓢꓲ ꓠꓲ ꓪꓴ-ꓢ ꓤ ꓠꓱ ꓞꓳ ꓙꓳ ꓚꓱꓹ ꓗꓪ ꓞꓳ ꓙꓳ ꓢꓲ ꓪꓴ-ꓢ ꓟꓲ ꓓꓳꓽ ꓓꓳ ꓡ ꓥꓳ ꓐꓯ ꓠꓬ ꓪꓴ-ꓢ ꓥ ꓟꓲ ꓣꓳ ꓗꓪ ꓚꓴ ꓕꓲ ꓝꓸ ꓣꓳ ꓠꓲ ꓕꓯ ꓬꓲ ꓠꓲ ꓬꓰ ꓦ ꓠꓴ ꓟ ꓬꓲ ꓥ ꓟꓲ ꓟꓲ ꓓꓳꓽ ꓟꓶ ꓬꓰ ꓮꓽ ꓢꓴ ꓔꓯ ꓕꓯ ꓬꓰ ꓦ ꓢꓴ ꓠꓯ ꓮꓽ ꓙꓵ ꓢꓴ ꓗꓪ ꓚꓴ ꓠꓲ ꓢꓴ ꓠꓲ ꓡꓯꓼ ꓬꓰ ꓡ ꓕꓽ ꓖꓶ ꓣꓳ ꓚ ꓖꓶ ꓡꓯꓼ ꓔꓷꓹ ꓡ ꓐꓯˍ ꓟ ꓪ ꓡꓰ ꓐꓰ ꓥ꓿ ꓣꓳ ꓠꓲ ꓬꓰ ꓟ ꓪꓴ-ꓢ ꓖꓶ ꓟꓲ ꓓꓳꓽ ꓟꓶ ꓪꓴ-ꓢ ꓟꓲ ꓓꓳꓽ ꓟꓶ ꓕꓽ ꓡꓰ ꓗꓷ ꓪ ꓪꓴ-ꓢ ꓠꓲ ꓥ ꓟꓲ ꓕꓲ ꓝꓸ ꓣꓳ ꓔꓯ ꓥ ꓤ ꓠꓴ ꓕꓲ ꓟ ꓐꓯ ꓓꓽ ꓶꓼ ꓤ ꓫꓵꓸ ꓤ ꓟ ꓟꓶ ꓪꓴꓸ ꓡꓰ ꓠꓬꓲ ꓥ ꓠꓬꓲ ꓛꓱꓼ ꓡꓱ ꓕꓲ ꓡꓰ ꓚꓳ ꓡꓳ ꓤ ꓚꓳ ꓡꓳ ꓚꓳ ꓡꓳ ꓤ ꓚꓳ ꓡꓳ ꓕꓲ ꓡꓰ ꓶꓼ ꓤ ꓫꓵꓸ ꓤ ꓟ ꓠꓯ ꓕꓲ ꓡꓰ ꓥ ꓪꓴ-ꓢ ꓟꓲ ꓓꓳꓽ ꓟꓶ ꓣꓳ ꓥ ꓟꓲ ꓪꓴ-ꓢ ꓟꓲ ꓕꓯ ꓗꓪ ꓥ ꓤ ꓠꓴ ꓕꓲ ꓟ ꓓ ꓥ ꓐꓰ ꓐꓯˍ ꓟ ꓣꓳ ꓑꓶꓸ ꓓꓴ ꓪꓴ-ꓢ ꓥ ꓟꓲ ꓟꓲ ꓓꓳꓽ ꓟꓶ ꓣꓳ ꓥ ꓟꓲ ꓶꓼ ꓤ ꓫꓵꓸ ꓤ ꓟꓶ ꓤ ꓓꓴ ꓕꓲ ꓡꓰ ꓥ ꓐꓷ꓿ ꓖꓳ ꓡꓱ ꓠꓬꓲ ꓥ ꓣꓳ ꓙꓲ-ꓢꓴ ꓢꓲ ꓤ ꓜꓶꓻ ꓬꓰ ꓕꓽ ꓠꓽ ꓠꓲ ꓪꓴ-ꓢ ꓠꓲ ꓣꓳ ꓔꓯ ꓡꓯꓼ ꓬꓰ ꓡ ꓟ ꓖꓶ ꓮꓽ ꓘꓶꓸ ꓬꓰ ꓙꓲ ꓓ ꓥ꓿ ꓣꓳ ꓕꓲ ꓡꓰ ꓞꓳ ꓙꓳ ꓠ ꓔ ꓠꓬꓲ ꓫꓵꓽ ꓕꓲ ꓫꓵꓽ ꓠꓽ ꓠꓲ ꓡꓯꓼ ꓬꓰ ꓟꓶ ꓢꓲ ꓠꓽ ꓠꓲ ꓣꓳ ꓟꓶˍ ꓟ ꓡꓰ ꓐꓰ ꓢꓴ ꓔꓯ ꓥ ꓟꓲ ꓐꓱ ꓡꓯꓽ ꓘꓳˍ ꓟ ꓙꓳ ꓗꓴꓸ ꓠ ꓔ꓿ ꓐꓱ ꓡꓯꓽ ꓘꓶˍ ꓟ ꓙꓳˍ ꓕꓯ ꓠꓽ ꓠꓲ ꓢꓴ ꓔꓯ ꓕꓯ ꓬꓰ ꓖꓶ ꓠ ꓔ꓿ ꓪꓴ-ꓢ ꓠꓲ ꓣꓳ ꓔꓯ ꓕꓯ ꓬꓰ ꓖꓶ ꓡ ꓟ ꓡꓰ ꓐꓰ ꓢꓴ ꓔꓯ ꓥ ꓟꓲ ꓬꓰ ꓖꓶ ꓠ ꓔ ꓐꓷ꓿ ꓖꓳ ꓡꓱ ꓠꓬꓲ ꓥ ꓣꓳ ꓜꓶꓻ ꓦꓬꓼ ꓠꓬꓲ ꓗꓪ ꓔꓲ ꓢ ꓫꓵꓽ ꓟ ꓚꓵ ꓔ ꓡꓯ ꓥ꓿ ꓔꓲ ꓟ ꓠꓽ ꓠꓲ ꓮ ꓡꓲ ꓐꓯ ꓚꓵ ꓟꓶ ꓠ ꓠꓹ ꓥ ꓣꓳ ꓤ ꓠꓱ ꓐꓴ ꓕꓱ ꓗꓪ ꓠ ꓠꓹ ꓢꓴ ꓖꓶ ꓠꓲ ꓚꓵ ꓟꓶ ꓠꓹ ꓟ ꓐꓱ ꓥ ꓠꓬꓲꓸ ꓠꓬꓲ ꓟꓶ ꓘꓶꓽ ꓗꓪ ꓫꓵꓽ ꓟꓸ ꓟꓲ ꓢꓯꓼ ꓖꓶ ꓗꓷ ꓪ ꓐꓯ ꓕꓽ ꓚꓵ ꓟꓶ ꓠꓹ ꓠꓹ ꓟ ꓥ ꓕꓱ ꓡꓱ ꓐꓯ ꓢꓲ ꓠꓲ ꓕꓲ ꓙꓽ ꓖꓶ ꓔꓳꓸ ꓫꓵꓽ ꓥ ꓥ꓿ ꓡꓯꓼ ꓫꓬꓻ ꓕꓯ ꓔꓲ ꓢ ꓘꓶꓽ ꓟ ꓢꓯꓼ ꓖꓶ ꓘꓶꓽ ꓟ ꓠꓽ ꓠꓲ ꓕꓲ ꓗꓪ ꓛꓲ ꓥꓳ꓿ ꓮꓽ ꓙꓵ ꓢꓴ ꓔꓯ ꓢꓲ ꓗꓪ ꓪꓴ-ꓢ ꓢꓲ ꓡꓲ ꓟ ꓣꓱꓽ ꓛꓰ ꓟꓶ ꓝꓲ꓿